ꓥ ꓪ꓿ ꓮꓸ ꓫꓵ ꓡꓯꓼ ꓗꓪ ꓔꓯ ꓓꓶꓽ ꓟ ꓛꓲ ꓓꓳ ꓫꓵ꓿ ꓮ ꓡꓲ ꓥ ꓟꓲ ꓬꓲ ꓙꓲ ꓟ ꓠꓬꓲꓸ ꓟꓲ ꓮꓽ ꓘꓶꓹ ꓕꓲ ꓫꓵꓽ ꓕꓲ ꓫꓵꓽ ꓟꓬꓹ ꓫꓵꓽ ꓔ ꓟ ꓑꓶꓸ ꓓꓴ ꓣꓳ ꓥ ꓟꓲ ꓠꓲꓹ ꓟ ꓟ ꓢꓰ ꓢꓰ ꓬꓰ ꓢꓲ ꓠꓲ ꓕꓱ ꓡꓱ ꓪꓴ-ꓢ ꓟꓲ ꓓꓳꓽ ꓔꓯ ꓛꓲ ꓔꓳ ꓙꓰ ꓡꓯ꓿ ꓮꓽ ꓢꓳ ꓗꓹ ꓘꓶꓽ ꓓꓴꓽ ꓗꓪ ꓓꓵꓽ ꓡ ꓕꓯ ꓖꓶ ꓡ ꓟ ꓕꓱ ꓟ ꓔꓯ ꓢ ꓧꓪꓸ ꓛꓲ ꓵ ꓡꓯ꓿ ꓕꓲ ꓠꓬꓲ ꓢ ꓡꓴꓽ ꓘꓹ ꯊꓳ ꓶ 6 ꓕꓱ 44 ꓝꓲ꓿ ꓮꓸ ꓫꓵ ꓜꓲꓽ ꓥ ꓟꓲ ꓬꓲ ꓢꓶꓽ ꓗꓪ ꓐꓰ ꓢꓷꓸ ꓪ ꓓꓻˍ ꓡꓳ꓿ ꓛꓴꓽ ꓑꓳ ꓗꓪ ꓘꓶꓽ ꓢꓶꓽ ꓧꓽ ꓟꓶ ꓟꓽ ꓓ꓿ ꓝꓮꓲ ꓠꓬ ꓛꓴꓽ ꓟꓴꓽ ꓗꓪ ꓛꓱꓼ ꓡꓱꓼ ꓢꓶꓽ ꓧꓽ ꓟꓶ ꓟꓽ ꓓ꓿ ꓡꓴꓽ ꓘꓹ ꓕꓳ ꓶ 6 ꓕꓱ 44 ꓝꓲ꓿ ꓮꓸ ꓫꓵ ꓜꓲ ꓥ ꓟꓲ ꓬꓲ ꓢꓶꓽ ꓗꓪ ꓐꓰ ꓢꓷꓸ ꓪ ꓓꓻˍ ꓡꓳ꓿ ꓛꓴꓽ ꓑꓳ ꓗꓪ ꓘꓶꓽ ꓢꓶꓽ ꓧꓽ ꓟꓶ ꓟꓽ ꓓ꓿ ꓝꓮꓲ ꓠꓬ ꓛꓴꓽ ꓟꓴꓽ ꓗꓪ ꓛꓱꓼ ꓡꓱꓼ ꓢꓶꓽ ꓧꓽ ꓟꓶ ꓟꓽ ꓓ꓿ ꓡꓴꓽ ꓘꓹ ꓕꓳ ꓶ 6 ꓕꓱ 44 ꓝꓲ꓿ ꓮꓸ ꓫꓵ ꓜꓲ ꓥ ꓟꓲ ꓬꓲ ꓢꓶꓽ ꓗꓪ ꓐꓰ ꓢꓷꓸ ꓟꓶ ꓓꓻˍ ꓡꓳ꓿ ꓛꓴꓽ ꓑꓳ ꓗꓪ ꓘꓶꓽ ꓢꓶꓽ ꓧꓽ ꓟꓶ ꓟꓽ ꓓ꓿ ꓝꓮꓲ ꓠꓬ ꓛꓴꓽ ꓟꓴꓽ ꓗꓪ ꓛꓱꓼ ꓡꓱꓼ ꓢꓶꓽ ꓧꓽ ꓟꓶ ꓟꓽ ꓓ꓿ ꓥ ꓡꓳ꓿ ꓕꓱ ꓟ ꓠꓬ ꓮꓸ ꓫꓵ ꓜꓲ ꓠꓬ ꓮ ꓟꓶ ꓣꓳ ꓡꓰ ꓚꓬꓹ ꓟꓶ ꓓꓴ ꓟ ꓔꓯ ꓢꓪꓸ ꓠꓬꓲ ꓕꓽ ꓔꓷꓹ ꓬꓯꓼ ꓔꓲꓸ ꓜꓲ ꓟꓸ ꓟꓳꓸ ꓜꓲ ꓐꓯˍ ꓟ ꓕꓲ ꓫꓵꓽ ꓟ ꓔꓯ ꓢꓷꓸ ꓟꓶ ꓓ ꓥ꓿ ꓬꓲ ꓗꓳꓸ ꓬꓲ ꓚꓱ ꓟꓵꓽ ꓙꓳ ꓫꓵꓽ ꓖꓶ ꓙꓳ ꓞꓳ ꓤ ꓡꓰ ꓝꓸ ꓔ ꓟ ꓮꓽ ꓟꓬꓹ ꓫꓵꓽ ꓝꓸ ꓠꓳꓸ ꓫꓵꓽ ꓕꓱ ꓡꓱ ꓙꓳˍ ꓐꓷ꓿ ꓖꓳ ꓡꓱ ꓥ ꓟꓲ ꓬꓲ ꓜꓲ ꓔꓯ ꓡꓳꓸ ꓠꓬꓹ ꓕꓯ ꓠꓬ ꓕꓲ ꓡꓲꓹ ꓔꓲ ꓗꓹ ꓡꓳ꓿ ꓖꓳ ꓡꓱ ꓥ ꓟꓲ ꓬꓲ ꓗꓪ ꓐꓰ ꓕꓱ ꓡꓱ ꓓꓳ ꓡ ꓟ ꓑꓵꓺ ꓓꓳ ꓡ ꓟ ꓓꓱꓼ ꓓꓳ ꓡ ꓟ ꓔꓯ ꓡꓳꓸ ꓠꓬꓹ ꓕꓽ ꓮꓽ ꓠꓽ ꓕꓱ ꓟ ꓠꓽ ꓮꓽ ꓘꓶꓽ ꓛꓲ ꓫꓵꓽ ꓥ ꓐꓷ꓾ ꓕꓱ ꓟ ꓠꓽ ꓚꓱꓸ ꓫꓵꓽ ꓥ ꓐꓷ ꓐꓯˍ ꓟ ꓠꓬ ꓬꓲ ꓢꓶꓽ ꓗꓪ ꓐꓰ ꓢꓷꓸ ꓟꓶ ꓓ꓿ ꓠꓬꓲꓸ ꓟꓲ ꓣꓳꓽ ꓟꓲ ꓠꓯ ꓡ ꓞꓳ ꓥ ꓟꓲ ꓮꓽ ꓙꓵ ꓡꓱꓸ ꓠꓬ ꓡ ꓞꓳ ꓓꓰꓽ ꓥꓳ꓿ ꓟꓬ ꓢꓶꓽ ꓠꓬꓲꓽ ꓐꓽ ꓛꓲ ꓒꓯꓹ ꓠꓬꓲꓽ ꓐꓽ ꓙꓳ ꓢꓴ ꓓꓰꓽ ꓥꓳ꓿ ꓕꓲ ꓡꓲꓹ ꓥꓳ ꓡ ꓞꓳ ꓓꓰꓽ ꓥꓳ꓿ ꓖꓳ ꓡꓱ ꓥ ꓟꓲ ꓠꓲꓹ ꓟ ꓠꓯꓸꓼ ꓗꓪ ꓐꓰ ꓚꓴꓽ ꓬꓲꓹ ꓓꓶꓽ ꓓꓳ ꓡ ꓟ ꓐꓰ ꓫꓸ ꓕꓱ ꓓꓳ ꓡ ꓟ ꓐꓰ ꓬꓰ ꓓꓳ ꓡ ꓟ ꓗꓪ ꓐꓰ ꓠꓬ ꓕꓱ ꓟ ꓠꓬ ꓞꓳ ꓙꓲ ꓥ ꓡꓳ꓿ ꓕꓱ ꓟ ꓠꓬ ꓟꓽ ꓙꓲ ꓢꓴ ꓥ ꓡꓳ꓿ ꓕꓱ ꓟ ꓠꓬ ꓪꓴ-ꓢ ꓤ ꓠꓱ ꓥ ꓡꓳ꓿ ꓕꓱ ꓟ ꓠꓬ ꓪꓴ-ꓢ ꓔꓯ ꓟꓽ ꓙꓳ ꓒꓵꓽ ꓢꓴ ꓥ ꓡꓳ ꓐꓯˍ ꓟ ꓠꓬ ꓬꓰ ꓓꓳ ꓡ ꓟ ꓟꓲꓽ ꓗꓪ ꓐꓰ ꓢꓷꓹ ꓪ ꓓꓻ ꓥ ꓐꓯˍ ꓟ ꓬꓲ ꓟꓸ ꓟꓲ ꓕꓱ ꓡꓱ ꓐꓳ ꓔꓳ ꓫꓵꓽ ꓐꓷ꓿ ꓠꓬꓲ ꓟꓲ ꓕꓲ ꓧꓪꓹ ꓕꓲ ꓧꓪꓹ ꓕꓱ ꓡꓱ ꓓꓵꓽ ꓙ ꓠꓬꓲ ꓠꓹ ꓟ ꓐꓱ ꓶ ꓜꓽ ꓟꓶ ꓜꓽ ꓜꓲꓼ ꓓꓴ ꓗꓴ ꓘꓳꓼ ꓐꓲ ꓡꓰˍ ꓟ ꓜꓲꓼ ꓓꓴ ꓕꓱ ꓡꓱ ꓬꓰ ꓪ ꓠꓬꓲ ꓮꓽ ꓘꓶꓸ ꓠꓲꓹ ꓘꓪ ꓫꓸ ꓥ꓿ ꓮꓽ ꓟꓲ ꓗꓪ ꓚꓪ ꓡꓰ ꓓꓵꓽ ꓙ ꓠꓬꓲ ꓟ ꓕꓱ ꓡꓱ ꓓꓵꓽ ꓙ ꓥ꓿ ꓬꓳ-ꓦ ꓕꓳ ꓶ 15 ꓕꓱ 20 ꓠꓯꓸꓼ ꓗꓪ ꓐꓯ ꓕꓽ ꓬꓲ ꓢꓶꓽ ꓓꓱꓼˍ ꓟ ꓡꓯꓼ ꓗꓸ ꓔꓯ ꓠꓬ ꓫꓬꓹ ꓡꓲ ꓖꓶ ꓢꓲ ꓬꓲ ꓢꓶꓽ ꓟꓬꓽ ꓠꓬꓲ ꓓꓱꓼ ꓡ ꓝꓲˍ ꓥꓳ ꓐꓯ ꓕꓽ ꓜꓽ ꓟꓶ ꓜꓽ ꓐꓴ ꓕꓱ ꓟ ꓕꓲ ꓣꓳ ꓜꓴꓻ ꓟ ꓔꓯ ꓡꓳꓸ ꓠꓬꓹ ꓕꓯ ꓠꓬ ꓟꓴꓽ ꓖꓪꓽ ꓖꓶ ꓠꓲ ꓣꓳ ꓔꓯ ꓟꓽ ꓠꓬꓲ ꓠꓹ ꓠꓹ ꓕꓲ ꓗꓪ ꓖꓪ ꓡꓰ ꓐꓯ ꓡ ꓕꓽ ꓠꓽ ꓟꓽ ꓖꓬ ꓟ ꓖꓳ ꓡꓱ ꓥ ꓟꓲ ꓪꓽ ꓥ ꓟꓲ ꓖꓬ ꓫꓵꓽ ꓟꓽ ꓥ ꓡꓲ ꓢꓯꓼ ꓕꓵꓼˍ ꓟ ꓑꓶꓸ ꓓꓴ ꓠꓲꓹ ꓟ ꓠꓯꓸꓼ ꓗꓪ ꓑꓮꓲ ꓠꓬꓲ ꓢꓲ ꓟꓯꓻ ꓢꓲ ꓠꓲ ꓖꓪ ꓔꓬ ꓟ ꓑꓶꓸ ꓓꓴ ꓪꓴꓸ ꓟ ꓢꓯꓼ ꓕꓵꓼ ꓫꓵꓽ ꓥꓳ꓿ ꓬꓲ ꓢꓶꓽ ꓓꓱꓼˍ ꓐꓯˍ ꓟ ꓕꓱ ꓡꓱ ꓓꓱꓼ ꓬꓲ ꓫꓵꓹ ꓙꓵꓽ ꓗꓪ ꓕꓱ ꓗꓪ ꓐꓲ ꓫꓬꓹ ꓡꓳ ꓫꓬꓹ ꓢꓴ ꓔꓯ ꓥ ꓟꓲ ꓕꓲ ꓠꓽ ꓡꓰ ꓕꓲ ꓠꓽ ꓗꓪ ꓟꓽ ꓫꓱꓸ ꓔ ꓢꓲꓽ ꓪꓰ ꓗꓷ ꓔ ꓟ ꓖꓶ ꓬꓲ ꓓꓯꓹ ꓕꓲ ꓫꓵꓻ ꓕꓲ ꓫꓵꓻ ꓪꓴꓸ ꓠꓶꓸ ꓟ ꓕꓱ ꓡꓱ ꓡꓵ ꓔꓬ ꓢꓲ ꓠꓲ ꓪꓴꓸ ꓠꓶꓸ ꓟ ꓫꓵꓻ ꓞꓹ ꓟ ꓪꓴꓸ ꓠꓶꓸ ꓟꓽ ꓥ꓿ ꓮ ꓕꓯ ꓥ ꓟꓲ ꓬꓲ ꓫꓵꓹ ꓫꓵꓽ ꓗꓪ ꓕꓱ ꓡꓱ ꓔ ꓟ ꓑꓶꓸ ꓓꓴ ꓬꓲ ꓢꓶꓽ ꓓꓱꓼˍ ꓟ ꓠꓬꓲ ꓪꓴꓸ ꓡꓰ ꓢꓯꓸ ꓞꓹ ꓟ ꓡꓯꓼ ꓫꓵ ꓒꓳꓹ ꓡ ꓔꓬ ꓟ ꓡꓯꓼ ꓫꓵ ꓡꓯꓸ ꓡ ꓔꓬ ꓟ ꓡꓰ ꓐꓰ ꓕꓱ ꓡꓱ ꓔ ꓥ꓿ ꓖꓳ ꓡꓱ ꓠꓬꓲ ꓪꓴ-ꓢ ꓡꓰ ꓕꓱ ꓡꓱ ꓓꓱꓼ ꓢꓴ ꓥ ꓕ ꓑꓳꓸ ꓔꓯ ꓠꓲꓹ ꓒꓵꓽ ꓠꓲꓹ ꓡꓱ ꓢꓴ ꓮꓽ ꓙꓵ ꓔꓯ ꓠꓽ ꓠꓲ ꓬꓲ ꓙ ꓟꓳ ꓘꓶꓽ ꓙꓳˍ ꓟ ꓡꓰ ꓐꓰ ꓘꓴꓻ ꓓꓴ ꓬꓰˍ ꓥ ꓟꓲ ꓢꓲꓽ ꓗꓬ ꓧꓪꓽ ꓢꓲ ꓞꓶ ꓖꓶ ꓔꓳꓹ ꓖꓶ ꓐꓱꓻ ꓓꓴ ꓬꓰˍ ꓥ ꓟꓲ ꓚꓵ ꓚ ꓞꓳꓽ ꓢꓲ ꓚꓵ ꓠꓶꓽ ꓖꓶ ꓪꓴ-ꓢ ꓕꓱ ꓡꓱ ꓬꓲꓼ ꓡ ꓥꓳ꓿ ꓖꓳ ꓡꓱ ꓠꓬꓲ ꓠꓴ ꓪꓽ ꓗꓳꓹ ꓓꓱꓽ ꓗꓪ ꓥ ꓟꓲ ꓠꓻ ꓓꓴ ꓒꓬꓽ ꓓꓴ ꓮꓸ ꓫꓵ ꓙꓳˍ ꓥ ꓟꓲ ꓪꓴ-ꓢ ꓡꓰ ꓠꓴ ꓪꓽ ꓔꓯ ꓫꓬꓻ ꓡꓰ ꓝꓲ ꓢꓲ ꓠꓲ ꓟꓬꓽ ꓠꓬꓲ ꓬꓲ ꓢꓶꓽ ꓓꓱꓼ ꓐ ꓡ ꓠꓹ ꓟ ꓪꓴ-ꓢ ꓬꓰ ꓙ ꓝꓲ꓿ ꓖꓳ ꓟ ꓕꓯꓽ ꓢꓲ ꓗꓪ ꓠꓬꓲꓸ ꓟꓲ ꓣꓳ ꓙ ꓡꓯꓽ ꓘꓳ ꓠꓲꓹ ꓫꓵˍ ꓟ ꓠꓬ ꓜꓽ ꓟꓶ ꓜꓽ ꓐꓴ ꓐꓱ ꓶ ꓪꓴ-ꓢ ꓬꓲ ꓠꓲꓹ ꓡꓶꓽ ꓮꓸ ꓫꓵ ꓥ ꓟ ꓔꓯ ꓟꓳꓸ ꓙ ꓡꓯꓽ ꓘꓳ ꓓꓴ ꓥ ꓪ꓿ ꓠꓬꓲꓸ ꓟꓲ ꓜꓽ ꓟꓶ ꓜꓽ ꓐꓴ ꓐꓱ ꓶ ꓪꓴ-ꓢ ꓠꓲꓹ ꓡꓶꓽ ꓠꓬ ꓮꓸ ꓫꓵ ꓥ ꓡ ꓐꓯ ꓕꓯ ꓬꓲ ꓪꓴꓸ ꓕꓲ ꓘꓶꓽ ꓠꓬ ꓞꓳ ꓑ ꓤ ꓔꓯ ꓣꓱꓽ ꓙ ꓠꓹ ꓟ ꓟꓬꓱꓽ ꓐꓬꓱꓼ ꓘꓶꓽ ꓟꓯꓻ ꓞꓹ ꓢꓴ ꓥ ꓐꓰ ꓓ-ꓪꓴ ꓕꓲ ꓘꓶꓽ ꓗꓪ ꓠꓬ ꓕꓱ ꓡꓱ ꓐꓯ ꓠꓲꓹ ꓫꓵ ꓥ꓿ ꓬꓲ ꓚꓰ ꓬꓲ ꓪꓴꓸ ꓕꓳ ꓶ 2 ꓕꓱ 18 ꓝꓲꓸ ꓗꓪ ꓬꓲ ꓚꓰ ꓬꓲ ꓪꓴꓸ 2 ꓕꓱ 18 ꓝꓲꓸ ꓬꓲꓻ ꓧꓳꓽ ꓧꓪꓽ ꓡꓰ ꓬꓲꓻ ꓧꓳꓽ ꓧꓪꓽ ꓪꓴ-ꓢ ꓡꓰ ꓞꓳ ꓑ ꓤ ꓖꓳ ꓟ ꓬꓲ ꓕꓲ ꓣꓳ ꓔꓵꓸ ꓔꓬ ꓠꓬ ꓟꓽ ꓙꓵ꓿ ꓥꓪ ꓡꓰ ꓬꓲ ꓔꓯ ꓬꓰ ꓙ ꓢꓴ ꓛꓳꓽ ꓒꓯꓹ ꓕꓲ ꓣꓳ ꓙꓽ ꓖꓶˍ ꓥꓳ ꓐꓯˍ ꓡꓳ꓿ ꓪꓴ-ꓢ ꓡꓰ ꓤ ꓟꓶ ꓤ ꓚꓰꓼˍ ꓟ ꓕꓱ ꓟ ꓠꓽ ꓠꓲ ꓮ ꓡꓲ ꓥ ꓟꓲ ꓞꓳ ꓑ ꓤ ꓔꓯ ꓣꓱꓽ ꓙ ꓠꓹ ꓟ ꓐꓱ ꓞꓳ ꓑ ꓤ ꓛꓳꓽ ꓒꓯꓹ ꓥ ꓐꓷ꓿ ꓮꓸ ꓓꓯ ꓠꓬ ꓦꓲ ꓦꓲ ꓢꓲ ꓟ ꓟꓽ ꓙꓳ ꓙꓳ ꓮ ꓟꓬ ꓘꓳꓼ ꓬꓲ ꓓꓰꓽ ꓐꓱ ꓗꓪ ꓔꓬ ꓗꓷ ꓡꓰ ꓣꓳ ꓟꓽ ꓢꓷ꓿ ꓖꓳ ꓡꓱ ꓥ ꓟꓲ ꓪꓴ-ꓢ ꓡꓳꓸ ꓠꓬꓲ ꓡꓳꓸ ꓠꓬꓲ ꓠꓬ ꓟꓽ ꓐꓲ ꓜꓲꓼ ꓡꓳꓸ ꓟꓽ ꓐꓲ ꓕꓱ ꓡꓱ ꓗꓽ ꓟ ꓑꓶꓸ ꓓꓴ ꓫꓸ ꓪ ꓕꓱ ꓛꓳꓽ ꓒꓯꓹ ꓫꓸ ꓛꓳꓹ ꓡꓯꓽ ꓘꓳ ꓢꓴ ꓛꓳꓽ ꓒꓯꓹ ꓬꓲꓻ ꓞ ꓞ ꓖꓶ ꓢꓴ ꓛꓳꓽ ꓒꓯꓹ ꓕꓲ ꓟ ꓔꓯ ꓙꓽ ꓖꓶ ꓢꓴ ꓓꓴ ꓥ ꓐꓯˍ ꓟ ꓕꓱ ꓡꓱ ꓐꓯ ꓢꓯꓼ ꓠꓱ ꓖꓴꓽ ꓗꓪ ꓐꓰ ꓲ ꓪꓽ ꓔꓯ ꓚꓰꓼ ꓓꓳ ꓡ ꓪ ꓐꓰ ꓣꓳ ꓢꓷꓸ ꓪ ꓓꓻˍ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓔꓯ ꓢꓯꓸ ꓔꓬ ꓝꓲˍ ꓟ ꓠꓬ ꓣꓱꓽ ꓙ ꓡꓯꓽ ꓘꓳ ꓠꓹ ꓟ ꓥ ꓐꓰ ꓬꓲ ꓜꓲꓼ ꓐꓰ ꓚꓵꓹ ꓔ ꓠ ꓔꓳ ꓫꓵꓽ ꓥ ꓐꓷ꓿ ꓬꓲ-ꓩꓴ-ꓢꓳ ꓕꓳ ꓶ 5 ꓕꓱ 23 ꓝꓲꓸ ꓗꓪ ꓐꓯˍ ꓕꓯ ꓘꓴ ꓜꓲ ꓞꓳ ꓪꓴꓸ ꓓꓵ ꓠꓬ ꓙꓲ-ꓢꓴ ꓥ ꓟ ꓡꓰ ꓐꓰ ꓜꓽ ꓟꓶ ꓜꓽ ꓪꓴꓸ ꓓꓵ ꓠꓬ ꓞꓳ ꓑ ꓤ ꓥ ꓡꓳ꓿ ꓚꓲ ꓛꓬ ꓜꓽ ꓖꓴ ꓥ ꓡꓳ ꓐꓰ ꓣꓳ ꓔꓯ ꓕꓱ ꓡꓱ ꓐꓳ ꓖꓶ ꓡ ꓡꓳ꓿ ꓖꓳ ꓡꓱ ꓥ ꓟ ꓑꓶꓸ ꓓꓴ ꓜꓽ ꓟꓶ ꓜꓽ ꓐꓴ ꓐꓱ ꓶ ꓪꓴ-ꓢ ꓟꓲꓽ ꓐꓬꓱꓼ ꓘꓶꓽ ꓟꓳꓸ ꓔ ꓟ ꓠꓬ ꓞꓳ ꓑ ꓤ ꓔꓯ ꓣꓱꓽ ꓙ ꓠꓹ ꓟ ꓐꓱ ꓶ ꓟꓲꓽ ꓐꓬꓱꓼ ꓘꓶꓽ ꓓꓽ ꓟ ꓥ ꓐꓷ ꓐꓰ ꓙ ꓝꓲ ꓠ ꓗꓹ ꓥ꓿ ꓟꓲ ꓘꓶꓻ ꓡꓰ ꓕꓱ ꓟ ꓠꓬ 1 ꓢ-ꓟꓴ-ꓬꓰ ꓕꓳ ꓶ 19 ꓕꓱ 10 ꓝꓲꓸ ꓗꓪ ꓐꓰ 17 ꓝꓲꓸ ꓗꓪ ꓛꓲ ꓟ ꓟꓸ ꓟꓲ ꓕꓱ ꓡꓱ ꓐꓳ ꓔ ꓥ꓿ ꓟꓲ ꓘꓶꓻ ꓡꓰ ꓠꓬ ꓓ-ꓪꓵ ꓔꓯ ꓣꓱꓽ ꓙ ꓢꓲ ꓠꓬꓲ ꓟꓲ ꓘꓶꓻ ꓡꓰ ꓐꓯˍ ꓟ ꓠꓬ ꓢꓳ-ꓡꓳ ꓬꓲ ꓮꓸ ꓟꓲꓽ ꓥ ꓪ꓿ ꓢꓳ-ꓡꓳ ꓮꓸ ꓟꓲꓽ ꓬꓲ ꓤ ꓟꓶ ꓥ ꓢꓲ ꓠꓲ ꓓ-ꓪꓵ ꓔꓯ ꓖꓶ ꓗꓷ ꓫꓵꓽ ꓥ ꓪ꓿ ꓓ-ꓪꓵ ꓠꓬ ꓬꓲ ꓢꓸ ꓤ ꓥꓳ꓿ ꓖꓳ ꓡꓱ ꓥ ꓟꓲ ꓕꓱ ꓟ ꓓ-ꓪꓵ ꓔꓯ ꓠꓬ ꓬꓲ ꓐꓹ ꓐ ꓮꓽ ꓘꓶꓸ ꓠꓲꓹ ꓜꓳ ꓡ꓿ ꓢꓳ-ꓡꓳ ꓠꓯꓸꓼ ꓗꓪ ꓪꓴ-ꓢ ꓦ ꓓꓳ ꓙꓰ ꓢꓲ ꓠꓬꓲ ꓥꓶˍ ꓟ ꓦ ꓓꓵꓽ ꓡ ꓢꓲ ꓠꓲ ꓮꓽ ꓘꓶꓸ ꓔꓬ ꓫꓸ ꓡꓰ ꓗꓪ ꓚꓳꓸ ꓠꓲ ꓚꓲ ꓐꓶ ꓚꓲ ꓒ ꓟꓲ ꓓ-ꓪꓵ ꓬꓰ ꓗꓷ ꓖꓳ ꓟ ꓗꓸ ꓠꓯꓸ ꓢꓲ ꓗꓪ ꓬꓲ ꓤ ꓟꓶ ꓥ ꓟꓲ ꓓ-ꓪꓵ ꓔꓯ ꓖꓶ ꓗꓷ꓿ ꓓ-ꓪꓵ ꓕꓱ ꓟ ꓮꓽ ꓘꓶꓸ ꓡ ꓔꓲ ꓮꓽ ꓘꓶꓸ ꓓꓻ ꓒ ꓕꓲ ꓟ ꓥ ꓟ ꓑꓶꓸ ꓓꓴ ꓕꓱ ꓡꓱ ꓒꓬꓱꓼ ꓡꓺꓳ꓿ ꓖꓳ ꓡꓱ ꓥ ꓟꓲ ꓕꓲ ꓠꓬꓲ ꓙꓳˍ ꓠꓬ ꓥꓶˍ ꓟ ꓦ ꓓꓵꓽ ꓡ ꓢꓲ ꓠꓲ ꓐꓽ ꓥꓶꓸ ꓡꓰ ꓓ-ꓪꓵ ꓔꓯ ꓙꓵꓽ ꓩꓴ ꓡ ꓕꓯ ꓬꓲ ꓦꓲ ꓗꓪ ꓔꓷꓹ ꓬꓲꓼ ꓡ ꓪ꓿ ꓬꓲ ꓦꓲ ꓗꓪ ꓔꓷꓹ ꓬꓲꓼ ꓡ ꓕꓯ ꓟꓯꓼ ꓤ ꓐꓴ ꓮꓽ ꓙꓵ ꓠꓬ ꓢꓳ-ꓡꓳ ꓡꓰ ꓟꓯꓼ ꓤ ꓐꓴ ꓮꓽ ꓙꓵ ꓗꓪ ꓚꓳꓸ ꓡ ꓪ꓿ ꓠꓬꓲꓸ ꓟꓲ ꓠꓽ ꓠꓲ ꓫꓸ ꓠꓯ ꓟꓶꓽ ꓕꓲ ꓡꓯꓼ ꓡ ꓕꓽ ꓠꓲ ꓓ-ꓪꓵ ꓔꓯ ꓠꓬ ꓗꓹ ꓢꓰꓼ ꓟꓶ ꓠꓹ ꓟ ꓮ ꓗꓪ ꓬꓲ ꓘꓴ ꓕꓲ ꓘꓴ ꓟꓽ ꓙꓳ ꓮꓽ ꓙꓵ ꓞꓲ ꓐꓯ ꓢꓲ ꓠꓲ ꓚꓳ ꓡꓳ ꓡꓳ ꓐꓱˍ ꓡꓰ ꓐꓰ ꓕꓴꓽ ꓗꓷ ꓔ ꓥ꓿ ꓪꓴꓸ ꓕꓽ ꓟꓲ ꓘꓶꓻ ꓡꓰ꓾ ꓟꓲ ꓘꓶꓻ ꓡꓰ ꓠꓬ ꓓ-ꓪꓵ ꓔꓯ ꓕꓱ ꓡꓱ ꓐꓯ ꓖꓳ꓾ ꓓ-ꓪꓵꓳ꓾ ꓠꓲꓹ ꓞ ꓬꓰ ꓐꓯ ꓞꓲ ꓖꓪ ꓟꓶ ꓛꓲ ꓖꓪ ꓠꓲꓹ ꓞ ꓔꓶ ꓠꓬꓲ ꓟꓳꓻ ꓒꓲꓼ ꓗꓪ ꓐꓰ ꓙꓳ ꓫꓱꓸ ꓙꓰ ꓐꓰ ꓐꓯ ꓖꓳ꓿ ꓪꓴꓸ ꓕꓽ ꓜꓽ ꓜꓽ ꓛꓲ ꓙ ꓟ ꓙꓳ ꓩꓴ ꓗꓷ ꓢꓲ ꓠꓲ ꓘꓰꓹ ꓝꓲ ꓪ꓿ ꓪꓴꓸ ꓕꓽ ꓓ-ꓪꓵ ꓔ ꓖꓴ ꓗꓪ ꓠꓽ ꓠꓲ ꓬꓲ ꓪꓽ ꓠꓬ ꓮꓸ ꓫꓵ ꓢꓲ ꓕꓱ ꓡꓳ ꓕꓱ ꓡꓰ ꓔꓳ ꓫꓵ ꓕꓲ ꓟ ꓗꓷ ꓔ꓾ ꓮꓸ ꓛꓲ ꓙꓵꓻ ꓠꓲ ꓮꓸ ꓛꓲ ꓟꓵ ꓠꓲ ꓫꓬꓹ ꓔ ꓟ ꓪꓴꓸ ꓖꓳ ꓡꓳ ꓕꓲ ꓟ ꓖꓳ ꓢꓲ ꓠꓲ ꓪꓴꓸ ꓗꓪ ꓬꓲ ꓔ ꓠꓬꓲ ꓝꓲ꓿ ꓮ ꓡꓲ ꓬꓰ ꓢꓲ ꓠꓲ ꓓ-ꓪꓵ ꓔꓯ ꓛꓰꓹ ꓝꓲ꓿ ꓫꓬꓹ ꓠꓯ ꓠꓬ ꓮ ꓡꓲ ꓚꓳꓸ ꓥ ꓟꓲ ꓓ-ꓪꓵ ꓟ ꓟꓽ ꓓꓳ ꓡ ꓕꓯ ꓦꓲ ꓘꓴꓽ ꓧꓪ ꓬꓰ ꓕꓽ ꓓ-ꓪꓵ ꓠꓬ ꓠꓻ ꓔꓬ ꓡꓳ꓾ ꓠꓻ ꓓꓳꓽ ꓞꓹ ꓡꓳ ꓐꓯ ꓖꓶˍ ꓕꓽ ꓚꓵ ꓚꓵ ꓠꓹ ꓟꓽ ꓠ ꓔꓱꓹ ꓠꓬꓲ ꓠꓬ ꓢꓲꓹ ꓕꓱ ꓢꓲ ꓕꓲ ꓟꓽ ꓫꓵꓸ ꓦ ꓐꓷ꓿ ꓖꓳ ꓡꓱ ꓥ ꓟ ꓑꓶꓸ ꓓꓴ ꓠꓴ ꓠꓬ ꓮꓸ ꓫꓵ ꓪꓴꓸ ꓠꓬꓲ ꓕꓱ ꓡꓱ ꓬꓰˍ ꓡ ꓐꓰ ꓬꓲ ꓐꓹ ꓐ ꓡꓰ ꓕꓼ ꓠ ꓗꓷ ꓡꓰ ꓓꓴ ꓟ ꓥꓳ꓿ ꓬꓲ ꓐꓹ ꓐ ꓡꓰ ꓕꓼ ꓠ ꓗꓷ ꓡꓰ ꓕꓯ ꓥꓪ ꓔꓯ ꓟꓽ ꓙꓲ ꓝꓲ ꓡ ꓐꓯ ꓥꓪ ꓔꓯ ꓢꓰꓼ ꓡ ꓥꓳ ꓡꓯ꓾ ꓥꓪ ꓟꓽ ꓫꓵ ꓠꓹ ꓟ ꓕꓱ ꓡꓱ ꓣꓱꓽ ꓫꓬ ꓡꓯ ꓐꓰ ꓒꓳꓹ ꓖꓶˍ ꓥ꓿ ꓓ-ꓪꓵ ꓢꓯꓼ ꓟꓬ ꓚꓬꓴ ꓙ ꓢꓴ ꓠꓬ ꓟꓲ-ꓘꓷ-ꓡꓲ ꓥ ꓡꓳ꓿ ꓬꓲ ꓦꓲ ꓢꓲ ꓟ ꓠꓬ ꓬꓲ ꓦꓲ ꓢꓲ ꓒꓽ ꓢꓯꓼ ꓟꓬ ꓚꓬꓴ ꓙ ꓗꓷꓳ꓿ ꓣꓱꓽ ꓙ ꓟꓴ ꓙ ꓡꓯꓽ ꓘꓳ ꓞꓳ ꓑ ꓙꓽ ꓔꓯ ꓬꓰ ꓙ ꓣꓱꓽ ꓙ ꓐꓯˍ ꓟ ꓠꓬ ꓕꓱ ꓡꓱ ꓫꓵꓽ ꓔꓯ ꓐꓯ ꓔꓬ ꓥꓳ꓿ ꓜꓲ-ꓒꓳ-ꓣ ꓐꓯˍ ꓟ ꓠꓬ ꓟꓳ-ꓫꓲ ꓦꓲ ꓢꓲ ꓟ ꓥ꓿ ꓕꓱ ꓟ ꓠꓬ ꓓꓳ ꓙꓰ ꓕꓳ ꓶ 4 ꓕꓱ 24꓾ 26 ꓝꓲ ꓗꓪ ꓐꓳ ꓔ ꓡꓳ꓿ ꓓꓳ ꓙꓰ 4 ꓕꓱ 24 ꓝꓲˍ ꓐꓰ 26 ꓝꓲ ꓠꓯꓸꓼ ꓗꓪ ꓠꓬ ꓜꓲ-ꓒꓳ-ꓣ ꓐꓰ ꓟꓳ-ꓫꓲ ꓐꓴ ꓠꓬ ꓙꓳ ꓬꓲ-ꓙꓲ ꓟꓵꓽ ꓗꓪ ꓬꓲ-ꓢꓷ-ꓡꓰ ꓡ ꓞꓳ ꓔꓯ ꓚꓬꓴ ꓙ ꓠꓹ ꓟ ꓙꓰ ꓔꓬ ꓕꓯ ꓙ ꓖꓴ ꓗꓪ ꓪꓴ-ꓢ ꓮꓽ ꓘꓶꓸ ꓠꓲꓹ ꓟ ꓦꓶ ꓡ ꓪ꓿ ꓮꓽ ꓘꓶꓸ ꓠꓲꓹ ꓟ ꓦꓶ ꓡ ꓢꓲ ꓟꓳ-ꓫꓲ ꓔꓯ ꓢꓰꓼ ꓠꓹ ꓟ ꓐꓱ ꓪꓴ-ꓢ ꓕꓱ ꓡꓱ ꓬꓰ ꓔꓬ ꓙꓳ꓿ ꓖꓳ ꓟ ꓬꓲ ꓦꓲ ꓢꓲ ꓟ ꓜꓲ-ꓒꓳ-ꓣ ꓚꓬꓹ ꓟꓶ ꓡꓰ ꓪ ꓙꓳ꓿ ꓚꓬꓹ ꓟꓶ ꓡꓰ ꓟ ꓑꓶꓸ ꓓꓴ ꓮ ꓕꓲ ꓟ ꓫꓵꓽ ꓪꓴꓸ ꓠꓬꓲ ꓥ ꓦꓲ ꓢꓲ ꓒꓽ ꓟ ꓔꓯ ꓢꓰꓼ ꓠꓹ ꓟ ꓕꓱ ꓠꓬ ꓛꓲ ꓚꓴꓽ ꓬꓲꓹ ꓓꓶꓽˍ ꓠꓲꓹ ꓐꓯ ꓕꓯ ꓬꓲ ꓤ ꓠꓬꓲꓽ ꓫꓵꓸ ꓧꓳꓽ ꓔ ꓐꓷ꓾ ꓬꓲ ꓤ ꓠꓬꓲꓽ ꓫꓵꓸ ꓟ ꓔꓯ ꓶꓸ ꓟ ꓗ ꓫꓵ ꓟ ꓟꓽ ꓬꓰ ꓦ ꓐꓷ꓿ ꓪꓴꓸ ꓓꓽ ꓠꓬ ꓬꓲ ꓢꓲ ꓟ ꓟ ꓠꓲꓹ ꓞ ꓠꓲꓹ ꓧꓳꓽ ꓔꓴ ꓢꓲ ꓠꓲ ꓙꓱꓽ ꓡꓳ ꓐꓯ ꓡꓳ ꓓꓰ ꓮꓽ ꓘꓶꓸ ꓕꓯ ꓡꓳ ꓬꓲ ꓠꓲ ꓬꓲ ꓤ ꓠꓬꓲꓽ ꓫꓵꓸ ꓔꓯ ꓶꓸ ꓟ ꓗ ꓫꓵ ꓬꓰ ꓩꓴ ꓕꓽ ꓬꓲ ꓐꓹ ꓐ ꓔꓯ ꓟꓲ ꓬꓲ ꓫꓵꓽ ꓟ ꓔꓯ ꓦꓰꓼ ꓩꓴ ꓕꓽ ꓮ ꓟꓶ ꓠꓬ ꓫꓵꓽ ꓓꓳ ꓗꓷ ꓟ ꓢꓲꓽ ꓫꓬ ꓡꓰ ꓟ ꓒꓬꓱꓼ ꓡꓳ ꓐꓯ ꓢꓲ ꓠꓲ ꓪꓴ-ꓢ ꓡꓰ ꓟꓳ-ꓫꓲ ꓔꓯ ꓟꓽ ꓢꓰꓼ ꓗꓷ꓿ ꓖꓳ ꓡꓱ ꓠꓬꓲ ꓟꓳ-ꓫꓲ ꓠꓬ ꓬꓲ-ꓙꓲ ꓟꓵꓽ ꓗꓪ ꓙꓰ ꓛꓲˍ ꓟ ꓟꓳ-ꓫꓲ ꓢꓯꓼ ꓟꓬ ꓚꓬꓴ ꓙ ꓢꓴ ꓠꓬ ꓜꓲ-ꓒꓳ-ꓣ ꓥ ꓡꓳ꓿ ꓓꓳ ꓙꓰ ꓕꓳ ꓶ 4 ꓕꓱ 24꓾ 26 ꓝꓲ ꓗꓪ ꓓ-ꓪꓵ ꓢꓯꓼ ꓟꓬ ꓚꓬꓴ ꓙ ꓢꓴ ꓠꓬ ꓟꓲ-ꓘꓷ-ꓡꓲ ꓥ ꓡꓳ꓿ 1 ꓢ-ꓟꓴ-ꓬꓲ 19 ꓕꓱ 10 ꓝꓲ 17 ꓝꓲ ꓠꓯꓸꓼ ꓗꓪ ꓐꓳ ꓔ ꓡꓳ꓿ ꓣꓱꓽ ꓙ ꓡꓯꓽ ꓘꓳ ꓐꓯˍ ꓟ ꓠꓬ ꓚꓬꓴ ꓙ ꓟꓲꓽ꓾ ꓣꓱꓽ ꓙ ꓟꓲꓽ꓾ ꓔ ꓙ ꓟꓲꓽ ꓐꓯˍ ꓟ ꓕꓱ ꓟ ꓔꓯ ꓐꓯ ꓔꓬ ꓥꓳ꓿ ꓕꓲ ꓘꓶꓽ꓾ ꓠꓬꓲꓽ ꓘꓶꓽ ꓕꓲ ꓘꓶꓽ ꓟ ꓠꓬ ꓣꓳ ꓤ ꓟꓶ ꓤ ꓐꓴ ꓟꓲꓽ ꓐꓬꓱꓼ ꓘꓶꓽ ꓠꓬꓲꓽ ꓟ ꓕꓲ ꓟ ꓠꓬ ꓤ ꓦꓵ ꓠꓱ ꓦꓵ ꓟꓲꓽ ꓥ ꓐꓰ ꓢꓲꓽ ꓫꓬ ꓕꓳ ꓶ ꓗꓪ ꓡꓳꓸ ꓢꓷꓸ ꓡꓰ ꓓꓻ ꓡꓳ꓿ 1 ꓕꓲ-ꓟꓳ-ꓕꓲ-ꓪꓴ ꓕꓳ ꓶ 2 ꓕꓱ꓾ 1 ꓕꓲ-ꓟꓳ-ꓕꓲ-ꓪꓴ ꓕꓳ ꓶ 2 ꓕꓱ 15 ꓝꓲ꓿ ꓖꓳ ꓡꓱ ꓥ ꓟꓲ ꓤ ꓟꓶ ꓤ ꓐꓴ ꓠꓬ ꓤ ꓠꓱ ꓦꓵ ꓢꓲ ꓙꓵꓻ ꓠꓲꓹ ꓐꓰ ꓠꓵ ꓠꓲꓹ ꓐꓰ ꓢꓲꓽ ꓫꓬ ꓟ ꓐꓰ ꓚꓲ ꓛꓬ ꓔꓯ ꓙꓵꓻ ꓟ ꓗꓪ ꓚ ꓔꓬ ꓠꓬ ꓚꓬꓴ ꓟꓶˍ ꓥꓳ꓿ ꓚꓬꓴ ꓟꓶ ꓚꓱꓹ ꓠꓬ ꓤ ꓦꓵꓻ ꓠꓵ ꓦꓵꓽˍ ꓟ ꓙꓵꓻ ꓠꓲꓹ ꓗꓪ ꓠꓵ ꓠꓲꓹ ꓗꓪ ꓢꓲꓽ ꓫꓬˍ ꓟ ꓗꓪ ꓚꓲꓸ ꓛꓬ ꓗꓳ ꓓꓱ ꓔꓯ ꓙꓵꓽˍ ꓟ ꓗꓪ ꓕꓱ ꓡꓱ ꓐꓰ ꓬꓰˍ ꓠꓬ ꓚꓬꓴ ꓟꓶˍ ꓥꓳ ꓐꓰ ꓕꓲ-ꓟꓳ-ꓕꓲ-ꓪꓴ ꓔꓯ ꓒꓳ-ꓡꓳ ꓡꓰ ꓐꓳ ꓖꓶˍ ꓟ ꓟꓸ ꓟꓲ ꓕꓲ ꓟ ꓥ ꓪ꓿ ꓤ ꓦꓵꓻ ꓠꓵ ꓦꓵꓽˍ ꓟ ꓤ ꓦꓵꓻ ꓠꓵ ꓦꓵꓽˍ ꓟ ꓥꓳ ꓐꓯ ꓥꓳ ꓐꓯ ꓠꓬ ꓮꓸ ꓓꓲꓽ ꓒꓵꓽˍ ꓟ ꓟꓲꓽ ꓕꓲ ꓫꓵꓽ ꓥ꓿ ꓠꓴ ꓪꓽ ꓙꓳ ꓟꓴꓽ ꓗꓪ ꓗꓪ ꓐꓰ ꓟꓴꓽ ꓗꓪ ꓟꓲ ꓠꓯ ꓚꓰꓼ ꓢꓴ ꓗꓪ ꓐꓰ ꓖꓶ ꓩꓴ ꓡ ꓟ ꓡꓯꓼ ꓫꓴ꓾ ꓪꓴ-ꓢ ꓗꓪ ꓐꓰ ꓖꓶ ꓡ ꓟ ꓡꓯꓼ ꓪ꓾ ꓪꓴ-ꓢ ꓡꓯꓼ ꓫꓴ ꓡꓯꓼ ꓪ ꓐꓯ ꓕꓯ ꓠꓽ ꓮꓸ ꓓꓲꓽ ꓒꓵꓽ ꓡꓳꓹ ꓬꓲ ꓓꓴ ꓟ ꓥꓳ꓿ ꓤ ꓠꓱ ꓕꓲ ꓣꓳ ꓢꓯꓼ ꓟꓬ ꓮꓸ ꓟꓲꓽ ꓥ ꓡꓯꓸ ꓥ ꓜꓽ ꓥ ꓡꓯꓸ ꓥ ꓢꓯꓼ ꓟꓬ ꓕꓲ ꓟ ꓠꓬ ꓢꓲ ꓒꓽ ꓬꓰ-ꓢꓴ ꓢꓯꓼ ꓟꓬ ꓑ ꓗꓪ ꓛꓲ ꓒꓵꓽ ꓫꓵꓽ ꓡꓯꓼ ꓐꓳ ꓔꓶꓸ ꓓꓴ ꓗꓪ ꓫꓵꓻ ꓗꓪ ꓛꓲ ꓒꓵꓽˍ ꓟ ꓡꓯꓼ ꓫꓴ ꓕꓲ ꓟ ꓠꓴ ꓔꓯ ꓟꓬꓱꓽ ꓐꓬꓱꓼ ꓘꓶꓽ ꓟ ꓟꓯꓼ ꓝꓲ ꓡꓳꓹ ꓫꓵꓽ ꓥ ꓐꓷ ꓐꓰ ꓢꓲ ꓪꓽ ꓓꓻ ꓡ꓿ ꓞꓳ ꓑ ꓤ ꓪꓴꓻ ꓠꓽ ꓪꓴꓸ ꓠꓬꓲ ꓒꓵꓽ ꓫꓵꓽ ꓠꓽ ꓟꓽ ꓪ꓾ ꓪꓴ-ꓢ ꓡꓯꓼ ꓫꓴ ꓟꓽ ꓪ꓾ ꓪꓴ-ꓢ ꓡꓳꓽ ꓑꓶꓽ ꓠꓲꓹ ꓫꓵ ꓟꓽ ꓪ꓿ ꓮꓸ ꓫꓵ ꓪꓴꓸ ꓠꓬꓲ ꓥ ꓡ꓿ ꓤ ꓠꓱ ꓠꓬ ꓬꓲꓼ ꓧꓳꓽ ꓧꓪꓽ ꓗꓪ ꓐꓰ ꓟꓶˍ ꓟ ꓡꓯꓼ ꓫꓴ ꓡꓯꓼ ꓪ ꓥ ꓡꓳ꓿ ꓤ ꓠꓱ ꓕꓱ ꓟ ꓠꓬ ꓢꓰꓸ ꓞꓹ ꓟ ꓤ ꓠꓱ ꓥ ꓢꓲ ꓠꓲ ꓪꓴ-ꓢ ꓔꓯ ꓟꓬꓱ ꓓꓳꓽ ꓖꓶ ꓗꓴˍ ꓟ ꓕꓱ ꓠꓬꓲ ꓛꓲ ꓒꓵꓽˍ ꓟ ꓤ ꓠꓱ ꓮꓸ ꓐꓲ ꓮꓸ ꓟꓲꓽ ꓐꓴ ꓪꓴ-ꓢ ꓡꓰ ꓣꓳ ꓔꓯ ꓖꓶ ꓡ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓤ ꓙꓳ ꓠꓱ ꓙꓳˍ ꓟ ꓕꓲ ꓐꓱ ꓐꓱ ꓠꓽ ꓮꓽ ꓘꓶꓸ ꓟꓽ ꓣꓳ ꓚꓲꓸ ꓪ ꓡꓰ ꓢꓪꓸ ꓠꓬꓲ꓿ ꓖꓳ ꓡꓱ ꓥ ꓟꓲ ꓤ ꓙꓳ ꓠꓱ ꓙꓳˍ ꓟ ꓠꓬ ꓪꓴ-ꓢ ꓠꓲꓹ ꓡꓶꓽ ꓗꓪ ꓐꓰ ꓢꓪꓸ ꓠꓬꓲ ꓕꓽ ꓠꓽ ꓮꓸ ꓓꓲꓽ ꓒꓵꓽˍ ꓟ ꓡꓯꓼ ꓫꓴ ꓪꓴ-ꓢ ꓡꓰ ꓣꓳ ꓔꓯ ꓖꓶ ꓡ ꓫꓵꓽ ꓥ꓿ ꓖꓳ ꓡꓱ ꓠꓬꓲ ꓡꓯꓼ ꓫꓴ ꓔꓯ ꓠꓬ ꓒꓵꓽˍ ꓟ ꓡꓰ ꓐꓰ ꓒꓵꓽ ꓘꓴꓸ ꓗꓴꓸ ꓫ ꓤ ꓘꓴꓸ ꓠꓽ ꓟ ꓠꓬ ꓮꓽ ꓘꓶꓸ ꓣꓳ ꓚꓲ ꓥ꓿ ꓕꓲ ꓧꓪꓹ ꓕꓲ ꓧꓪꓹ ꓓꓵꓽ ꓙꓽ ꓕꓽ ꓪ ꓔꓲꓸ ꓠꓲ ꓡꓯꓼ ꓫꓴ ꓕꓲ ꓫꓵꓽ ꓫꓵꓽ ꓖꓶ ꓡ ꓕꓯ ꓚꓲꓸ ꓟꓶ ꓓꓴ ꓕꓳ ꓶ ꓚꓳꓹ ꓤ ꓐꓳ ꓢꓲ ꓠꓲ ꓥ ꓒꓴ ꓢꓯꓼ ꓫꓵꓻ ꓢꓯꓼ ꓗꓪ ꓙꓳ ꓐꓳ ꓢꓲ ꓖꓶ ꓡ ꓕꓯ ꓠꓬ ꓠꓬ ꓦꓲ ꓮꓽ ꓙꓵ ꓢꓴ ꓟꓳꓻˍ ꓟ ꓗꓪ ꓕꓱ ꓡꓱ ꓠꓷꓼ ꓮꓽ ꓦ ꓚꓰꓼ ꓥ꓿ ꓮ ꓟꓶ ꓬꓲ ꓪꓽ ꓑꓵꓽ ꓠꓬ ꓔꓵ ꓧꓪꓸ ꓡꓰ ꓢꓴ ꓪ ꓔꓲꓸ ꓟ ꓠꓲ ꓡꓯꓼ ꓫꓴ ꓖꓶ ꓢꓴ ꓕꓲ ꓫꓵꓽ ꓬꓲ ꓐꓮꓲ ꓟ ꓙꓵꓽ ꓟ ꓠꓽ ꓠꓲꓹ ꓪꓴꓸ ꓡꓰ ꓠꓷꓼ ꓦ ꓡ ꓐꓷ꓿ ꓮꓸ ꓫꓵ ꓪꓴꓸ ꓠꓬꓲ ꓥ ꓡ꓾ ꓒꓵꓽˍ ꓟ ꓪꓴꓸ ꓠꓬꓲ ꓥ ꓡꓳ꓿ ꓠꓬꓲꓸ ꓟꓲ ꓪꓴ-ꓢ ꓡꓰ ꓤ ꓟꓶ ꓤ ꓐꓴ ꓔꓯ ꓖꓶ ꓡ ꓟ ꓡꓯꓼ ꓫꓴ ꓠꓬ ꓮꓸ ꓐꓲ ꓮꓸ ꓟꓲꓽ ꓐꓴ ꓥ ꓡꓳ꓿ ꓕꓱ ꓟ ꓮꓽ ꓘꓶꓸ ꓒꓵꓽ ꓮꓽ ꓘꓶꓸ ꓒꓵꓽˍ ꓟ ꓑꓶꓸ ꓓꓴ ꓮ ꓡꓲ ꓠꓬꓲ ꓠ ꓗꓹ ꓡ꓿ ꓬꓲ ꓜꓶ ꓐꓰ ꓒꓵꓽ ꓘꓴ ꓗꓴꓸˍ ꓡꓰ ꓫ ꓒꓵꓽ ꓤ ꓠꓹ ꓟ ꓮꓽ ꓘꓶꓸ ꓣꓳ ꓚꓲ ꓥ꓿ ꓕꓲ ꓪꓽ ꓟꓲ ꓘꓴ ꓠꓬꓲ ꓤ ꓠꓱ ꓤ ꓕꓱ ꓟ ꓠꓬ ꓟꓴꓽ ꓗꓪ ꓦꓲ ꓗꓪ ꓪꓴ-ꓢ ꓦꓲ ꓗꓪ ꓛꓲ ꓠꓹ ꓟ ꓙꓽ ꓖꓶ ꓠꓹ ꓟ ꓟꓬꓱꓽ ꓐꓬꓱꓼ ꓘꓶꓽ ꓠꓬ ꓣꓳ ꓔꓯ ꓚꓰꓹ ꓤ ꓥ꓿ ꓡꓳꓹ ꓬꓰˍ ꓐꓰ ꓬꓴ-ꓠꓲ-ꓢꓲ ꓥ ꓟꓲ ꓕꓲ-ꓟꓳ-ꓕꓲ-ꓪꓴ ꓔꓯ ꓬꓲ ꓜꓶꓸˍ ꓐꓰ ꓧꓳꓽ ꓙ ꓗꓷꓳ ꓐꓰ 2 ꓕꓲ-ꓟꓳ-ꓕꓲ-ꓪꓴ ꓕꓳ ꓶ 1 ꓕꓱ 5 ꓝꓲꓸ ꓗꓪ ꓐꓳ ꓔ ꓡꓳ꓿ ꓖꓳ ꓡꓱ ꓥ ꓟ ꓑꓶꓸ ꓓꓴ ꓟꓴꓽ ꓖꓪ ꓕꓳ ꓶ 127 ꓕꓱ 3 ꓝꓲꓸ ꓗꓪ ꓠꓬꓲ ꓠꓹ ꓤ ꓠꓱ ꓠꓬ ꓬꓲꓼ ꓧꓳꓽ ꓧꓪꓽ ꓗꓪ ꓐꓰ ꓟꓶˍ ꓟ ꓡꓯꓼ ꓫꓴ ꓥ ꓡꓳ꓿ ꓜꓽ ꓘꓶꓻ ꓗꓪ ꓶꓻ ꓡꓰˍ ꓟ ꓟꓲ ꓬꓲ ꓖꓶ ꓡ ꓟ ꓡꓯꓼ ꓫꓴ ꓥ ꓡꓳ ꓐꓰ ꓐꓳ ꓔ ꓥ꓿ ꓮꓳ ꓟ ꓠꓬꓲꓽ ꓘꓶꓽ ꓢ ꓘꓶꓽ ꓢ ꓘꓶꓽ ꓕꓲ ꓘꓶꓽ ꓤ ꓟꓶ ꓤ ꓐꓴ ꓟꓲꓽ ꓐꓬꓱꓼ ꓘꓶꓽ ꓕꓱ ꓟ ꓔꓯ ꓡꓳꓸ ꓠꓬ ꓕꓯ ꓡꓴꓽ ꓘꓹ ꓕꓳ ꓶ 8 ꓕꓱ 1 ꓝꓲꓸ 3 ꓝꓲꓸ ꓗꓪ ꓐꓳ ꓔ ꓡꓳ꓿ ꓕꓱ ꓟ ꓢꓳ ꓑ ꓢ-ꓟꓴ-ꓬꓲ ꓬꓲ ꓪꓴꓸ ꓕꓽ ꓘꓶꓽ ꓒꓴˍ ꓟ ꓗꓪ ꓥ ꓟꓲ ꓵ ꓗꓷ ꓬꓳ-ꓦ-ꓠ ꓐꓴ ꓕꓱ ꓗꓪ ꓠꓬ ꓟ-ꓡꓲ ꓐꓴ ꓬꓳ-ꓦ-ꓠ ꓐꓴ ꓢꓴ-ꓢ-ꓠ ꓐꓴ ꓬꓲ ꓪꓽ ꓕꓲ ꓜꓴꓻ ꓟ ꓠꓲ ꓬꓳꓸ ꓓꓵ ꓧꓳꓽ ꓢꓲ ꓠꓬꓲ ꓮꓸ ꓫꓵ ꓬꓰ ꓠ ꓔ ꓟ ꓬꓰ-ꓢꓴˍ ꓐꓰ ꓬꓲ ꓛꓳꓽ ꓒꓯꓹ ꓐꓴ ꓔꓯ ꓦꓵꓻ ꓙ ꓥ ꓐꓯˍ ꓥ꓿ ꓤ ꓟꓶ ꓤ ꓐꓴ ꓟꓲꓽ ꓐꓬꓱꓼ ꓘꓶꓽ ꓔꓯ ꓟꓳꓸ ꓡꓳꓸ ꓠꓬ ꓕꓯ ꓧꓪꓽ ꓖꓳ ꓓꓱꓽ ꓗꓪ ꓟ ꓜꓽ ꓓꓴ ꓓꓳ ꓓꓴ ꓠꓬꓲꓸ ꓟꓲ ꓟꓸ ꓟꓲ ꓕꓱ ꓡꓱ ꓪꓸ ꓤ ꓪꓸ ꓚ ꓐ ꓡ ꓟ ꓥ ꓟꓲ ꓕꓱ ꓗꓪ ꓦꓰꓼ ꓟ ꓟ ꓗꓪ ꓟꓽ ꓗꓷ ꓥ ꓕꓽ ꓮꓸ ꓫꓵ ꓚ ꓠꓸ ꓡ ꓚ ꓟꓽ ꓠ ꓚ ꓟꓽ ꓘꓴ ꓡꓯ꓿ ꓖꓳ ꓡꓱ ꓥ ꓟ ꓑꓶꓸ ꓓꓴ ꓬꓰ-ꓢꓴ ꓦꓬꓼ ꓠꓬꓲ ꓗꓪ ꓥ ꓟꓲ ꓬꓰ-ꓢꓴ ꓟꓸ ꓟꓲ ꓚ ꓐ ꓡ ꓠꓹ ꓟ ꓠꓬ ꓤ ꓟꓶ ꓤ ꓐꓴ ꓬꓳ-ꓦ-ꓠ ꓐꓴ ꓢꓴ-ꓢ-ꓠ ꓐꓴ ꓕꓲ ꓜꓴꓻ ꓟ ꓬꓴ ꓓꓵ ꓤ ꓬꓰ ꓢꓲ ꓠꓲ ꓬꓲ ꓪꓽ ꓙꓳˍ ꓟ ꓒꓵꓽ ꓶ ꓗꓪ ꓐꓰ ꓬꓰ-ꓢꓴˍ ꓐꓰ ꓬꓲ ꓤ ꓛꓳꓽ ꓒꓯꓹ ꓐꓴ ꓔꓯ ꓦꓵꓻ ꓙ ꓢꓲ ꓠꓲ ꓶꓼ ꓓꓳ ꓫꓱꓹ ꓓꓳ ꓟꓲꓽ ꓗꓪ ꓮꓽ ꓘꓶꓸ ꓑꓯꓹ ꓡꓯꓽ ꓘꓳˍ ꓥ꓿ ꓶꓼ ꓓꓳ ꓫꓱꓹ ꓓꓳ ꓟꓲꓽ ꓐꓯˍ ꓟ ꓠꓬ ꓧꓪꓽ ꓖꓳ ꓓꓱ ꓕꓲ ꓛꓱꓽ ꓗꓪ ꓑꓯꓹ ꓡꓯꓽ ꓘꓳˍ ꓟ ꓟꓬꓱꓽ ꓠꓬ ꓤ ꓟꓶ ꓤ ꓐꓴ ꓟꓲꓽ ꓐꓬꓱꓼ ꓘꓶꓽ ꓥ ꓐꓷˍ ꓐꓰ ꓢꓷꓸ ꓪ ꓓꓻˍ ꓥ꓿ ꓮꓸ ꓫꓵ ꓪꓴꓸ ꓠꓬꓲ ꓥ ꓡ꓿ ꓒꓲ-ꓡꓲ-ꓒꓲ ꓗꓪ ꓡꓱ-ꓔꓲ-ꓬ ꓕꓲ ꓦꓲ ꓦ ꓡꓱ ꓡ ꓪ ꓙꓳ꓿ ꓝꓲ ꓓꓴ ꓕꓳ ꓶ 16 ꓕꓱ 15 ꓝꓲ ꓠꓯꓸꓼ ꓗꓪ ꓡꓳꓸ ꓠꓬ ꓕꓯ ꓡꓱ-ꓔꓲ-ꓬ ꓦ ꓡꓱ ꓡ ꓕꓯ ꓒꓳ-ꓡꓳ ꓔꓯ ꓕꓱ ꓐꓯˍ꓾ ꓠꓴ ꓪꓽ ꓠꓬ ꓥꓪ ꓔꓯ ꓦ ꓡꓱ ꓢꓴ ꓕꓲ ꓣꓳ꓾ ꓬꓰ-ꓢꓴ ꓔꓯ ꓙꓵꓻ ꓢꓴ ꓕꓲ ꓣꓳ ꓚꓬꓹ ꓖꓶ ꓦ ꓥꓳ ꓐꓯ ꓥꓳ ꓐꓯ ꓠꓬ ꓥꓪ ꓦꓲ ꓗꓪ ꓔꓯꓹ ꓡꓰ꓾ ꓥꓪ ꓦꓲ ꓗꓪ ꓔꓬ ꓢꓲ ꓶꓼ ꓓꓳ ꓫꓱꓹ ꓓꓳ ꓟꓲꓽ ꓟ ꓬꓰ ꓐꓯˍ꓿ ꓒꓲ-ꓡꓲ-ꓒꓲ ꓗꓪ ꓠꓬ ꓪꓽ ꓘꓴ ꓦꓲ ꓟꓽ ꓙꓳˍ ꓟ ꓑꓶꓸ ꓓꓴ ꓡꓳ ꓙꓽ ꓓꓰ ꓗꓪ ꓕꓱ ꓡꓱ ꓶꓼ ꓓꓳ ꓫꓱꓹ ꓓꓳ ꓟꓸ ꓔꓬ ꓫꓵꓽ ꓥ ꓪ꓿ ꓖꓳ ꓡꓱ ꓟꓸ ꓔꓬ ꓟ ꓤ ꓟꓶ ꓠꓬꓲ ꓠꓯꓸꓼ ꓗꓪ ꓬꓲꓼ ꓡ ꓠꓬ ꓟꓶꓼ ꓘꓶꓽ ꓛꓲ ꓠꓬ ꓡꓱ-ꓔꓲ-ꓬ ꓐꓴ ꓦꓲ ꓗꓪ ꓬꓲꓼ ꓡ ꓐꓴ ꓞꓶꓽ ꓟ ꓞꓲꓽ ꓦ ꓡꓳ ꓪ꓾ ꓛꓲ ꓠꓲ ꓟ ꓞꓲꓽ ꓦ ꓡꓳ ꓪ꓾ ꓫꓸ ꓠꓯ ꓖꓪꓽ ꓢꓲ ꓟꓸ ꓟꓲꓽ ꓟꓸ ꓬꓰ ꓕꓲ ꓗ ꓒꓳ-ꓡꓳˍ ꓐꓰ ꓬꓲ ꓛꓳꓽ ꓒꓯꓹ ꓐꓴ ꓔꓯ ꓕꓱ ꓡꓱ ꓦꓱꓽ ꓙ ꓑꓽ ꓑꓹ ꓫꓬꓹ ꓖꓶ ꓤ ꓡ ꓟꓴꓽ ꓡꓳ ꓢ ꓪꓴꓽ ꓜꓽ ꓜꓽ ꓓꓴ ꓮꓽ ꓙꓵ ꓫꓬꓹ ꓖꓶ ꓢꓲ ꓠꓲ ꓡꓱ-ꓔꓲ-ꓬ ꓐꓯˍ ꓟ ꓠꓬ ꓤ ꓟꓶ ꓤ ꓥ ꓢꓲ ꓶꓻ ꓡꓯꓼ ꓬꓰ ꓟ ꓓꓽ ꓟ ꓥ ꓢꓲ ꓠꓲ ꓞꓳ ꓐꓳ ꓓꓽ ꓟ ꓕꓲ ꓟ ꓥ ꓪ꓿ ꓞꓳ ꓐꓳ ꓟ ꓥ ꓟ ꓑꓶꓸ ꓓꓴ ꓬꓰ ꓒꓳ-ꓡꓳˍ ꓐꓰ ꓬꓲ ꓛꓳꓽ ꓒꓯꓹ ꓐꓴ ꓔꓯ ꓶꓼ ꓓꓳ ꓫꓱꓹ ꓓꓳ ꓟꓲꓽ ꓗꓪ ꓮꓽ ꓘꓶꓸ ꓐꓰ ꓦꓱꓽ ꓙ ꓢꓲ ꓠꓲ ꓒꓳ-ꓡꓳ ꓐꓴ ꓠꓬ ꓶꓼ ꓓꓳ ꓫꓱꓹ ꓓꓳ ꓟꓲꓽ ꓚ ꓕꓱ ꓡꓱ ꓧꓪꓽ ꓕꓲ ꓛꓱꓽ ꓗꓪ ꓧꓪꓽ ꓖꓳ ꓓꓱ ꓕꓲ ꓛꓱꓽ ꓗꓪ ꓪꓴꓸ ꓡꓲ ꓠꓲꓹ ꓒꓵꓽ ꓠꓲꓹ ꓡꓱˍ ꓟ ꓟꓲꓽ ꓐꓬꓱꓽ ꓘꓶꓽ ꓟ ꓠꓬ ꓤ ꓟꓶ ꓤ ꓐꓴ ꓔꓯ ꓖꓶ ꓔ ꓐꓷˍ ꓐꓰ ꓢꓷꓸ ꓪ ꓓꓻ ꓥ꓿ ꓕꓱ ꓗꓪ ꓒꓲ-ꓡꓲ-ꓒꓲ ꓕꓳ ꓶ 4 ꓕꓱ 3 ꓝꓲ ꓠꓯꓸꓼ ꓗꓪ ꓡꓳꓸ ꓠꓬ ꓕꓯ ꓕꓱ ꓡꓱ ꓡꓳꓸ ꓟꓳ ꓓꓻ ꓥ꓿ ꓒꓳ-ꓡꓳ ꓡꓰ ꓒꓲ-ꓡꓲ-ꓒꓲ ꓘꓴ ꓜꓲ ꓞꓳ ꓔꓯ ꓐꓳ ꓖꓶˍ ꓕꓯ ꓕꓱ ꓡꓱ ꓐꓳˍ꓿ ꓕꓲ ꓗꓪ ꓠꓬꓲꓸ ꓟꓲ ꓡ ꓟ ꓜꓽ ꓟꓶ ꓜꓽ ꓕꓱ ꓠꓬꓲꓽ ꓣꓳ ꓥ ꓟꓲ ꓥꓪ ꓐꓰ ꓕꓲ ꓪꓺꓼ ꓶꓼ ꓓꓳ ꓫꓱꓹ ꓓꓳ ꓟꓲꓽ ꓗꓪ ꓑꓯꓹ ꓡꓯꓽ ꓘꓳ ꓢꓴ ꓥ꓿ ꓠꓴ ꓪꓽ ꓠꓬ ꓬꓲ ꓔꓯ ꓬꓲ ꓜꓲꓼ ꓐꓰ ꓘꓳ ꓣꓴ ꓐꓰ ꓒꓲ-ꓡꓲ-ꓒꓲ ꓕꓳ ꓶ ꓐꓳ ꓩ ꓔꓯ ꓒꓲ-ꓡꓲ-ꓒꓲ 4 ꓕꓱ 3 ꓝꓲꓸ ꓗꓪ ꓜꓽ ꓟꓶ ꓜꓽ ꓕꓱ ꓠꓬꓲꓽ ꓣꓳ ꓐꓯˍ ꓬꓲ ꓟꓲ ꓠꓽ ꓟꓽ ꓞꓷꓹ ꓔ ꓖꓶ ꓕꓱ ꓠꓬꓲꓽ ꓣꓳ ꓟ ꓠꓬ ꓥꓪ ꓐꓰ ꓕꓲ ꓪꓺꓼ ꓶꓼ ꓓꓳ ꓫꓱꓹ ꓓꓳ ꓟꓲꓽ ꓗꓪ ꓢꓯꓼ ꓕꓵꓼ ꓢꓴ ꓥ ꓐꓯˍ꓿ ꓜꓽ ꓟꓶ ꓜꓽ ꓠꓬ ꓟꓸ ꓟꓲ ꓚ ꓠꓲ ꓟꓽ ꓬꓰ ꓠꓬꓹ ꓟꓽ ꓬꓰ ꓠꓬꓹ ꓥ ꓟꓲ ꓜꓽ ꓪꓴꓽ ꓡꓳ ꓪꓴꓽ ꓫꓬꓹ ꓠꓬꓲ ꓪꓴꓽ ꓒꓬꓱꓽ ꓟꓶ ꓫꓬꓹ ꓠꓬꓲ ꓞꓼ ꓐꓳ ꓡ ꓜꓲꓼ ꓔꓲꓸ ꓠꓬꓲ ꓕꓱ ꓡꓱ ꓬꓰ ꓢꓲ ꓠꓲ ꓶꓼ ꓓꓳ ꓫꓱꓹ ꓓꓳ ꓟꓲꓽ ꓟꓯꓻ ꓢꓴ ꓔꓯ ꓦꓵꓻ ꓙˍ ꓟ ꓠꓬ ꓬꓲ ꓖꓳ ꓡꓱ ꓥ ꓪ꓿ ꓬꓲ ꓪꓽ ꓟꓲ ꓠꓬ ꓢꓯꓼ ꓟꓬ ꓕꓳ ꓶ ꓗꓪ ꓓꓯꓹ ꓡꓳ ꓐꓰ ꓐꓳ ꓖꓶ ꓔ ꓡꓳ꓿ ꓖꓳ ꓡꓱ ꓥ ꓟ ꓑꓶꓸ ꓓꓴ ꓜꓽ ꓟꓶ ꓜꓽ ꓐꓴ ꓟꓲꓽ ꓐꓬꓱꓼ ꓘꓶꓽ ꓕꓱ ꓟ ꓠꓽ ꓠꓲ ꓮ ꓡꓲ ꓥ ꓟꓲ ꓧꓪꓽ ꓕꓲ ꓛꓱꓽ ꓗꓪ ꓧꓪꓽ ꓕꓲ ꓛꓱꓽ ꓗꓪ ꓠꓬꓲꓸ ꓟꓲ ꓕꓲ ꓗꓪ ꓟꓸ ꓒ ꓡꓯꓼ ꓟꓯꓼ ꓦꓲ ꓢꓲ ꓟ ꓥ ꓟꓲ ꓕꓱ ꓡꓱ ꓥꓳ꓿ ꓠꓬꓲꓸ ꓟꓲ ꓥꓪ ꓟꓲꓽ ꓟ ꓠꓯ ꓕꓱ ꓟ ꓥꓳ ꓐꓯ ꓢꓲ ꓬꓲ ꓥ ꓟꓲ ꓕꓱ ꓡꓱ ꓜꓽ ꓚ ꓪꓴꓽ ꓚ ꓟꓲꓽ ꓗꓪ ꓬꓲ ꓓꓵꓽ ꓬꓲ ꓢꓲ ꓙꓲꓽ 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 ꓠꓬꓲꓸ ꓟꓲ ꓣꓳ ꓮꓽ ꓙꓵ ꓢꓴ ꓐꓱ ꓶ ꓟ ꓜꓽ ꓠꓽ ꓟ ꓐꓱ ꓶ ꓧꓪꓽ ꓗꓳ ꓓꓵ ꓜꓽ ꓠꓽ ꓟ ꓘꓶꓸ ꓢꓯꓼ ꓕꓵꓼ ꓔꓬ ꓳꓸ ꓟ ꓪꓴꓸ ꓡꓰ ꓟꓲꓽ ꓐꓬꓱꓼ ꓘꓶꓽ ꓟ ꓠꓬ ꓪꓴ-ꓢ ꓟꓲꓽ ꓥ ꓪ꓿ ꓳꓸ ꓟ ꓠꓬ ꓢ ꓘꓶꓽ ꓡꓲ ꓘꓶꓻ ꓕꓲ ꓘꓶꓽ ꓗꓪ ꓠꓬ ꓜꓽ ꓟꓶ ꓜꓽ ꓐꓴ ꓔꓯ ꓠꓬ ꓚꓽ ꓚꓽ ꓐꓯ ꓥꓳ ꓐꓯ ꓠꓬ ꓕꓲˍ ꓟ ꓮꓸ ꓔꓯ ꓚꓵꓸ ꓟꓶ ꓘꓴˍ ꓟ ꓪꓴꓸ ꓠꓶꓸ ꓖꓶ ꓔ ꓥ ꓐꓰ ꓐꓯ ꓠꓲꓹ ꓫꓸ꓿ ꓬꓲ ꓚꓰ ꓪꓴꓸ ꓕꓳ ꓶ 2 ꓕꓱ 12 ꓝꓲꓸ ꓗꓪ ꓡꓳꓸ ꓠꓬ ꓕꓯ ꓮꓸ ꓓꓯꓽ ꓔꓯ ꓬꓰ ꓙ ꓠꓹ ꓟ ꓠꓬ ꓬꓲ ꓦꓲ ꓢꓲ ꓟ ꓥ꓿ ꓬꓰ ꓙ ꓢꓴ ꓐꓯˍ ꓟ ꓠꓽ ꓠꓲ ꓢꓯꓼ ꓟꓽ ꓙꓳˍ ꓕꓽ ꓬꓰ ꓙ ꓟꓽ ꓠ ꓡꓯ꓿ ꓮꓸ ꓙꓬ ꓐꓴ ꓬꓰ ꓕꓽ ꓠꓴ ꓮꓸ ꓙꓬ ꓟ ꓔꓯ ꓠꓴ ꓚꓱꓹ ꓙ ꓠꓹ ꓟ ꓬꓰ ꓙ ꓠꓹ ꓟ ꓩꓴˍ ꓕꓽ ꓬꓲ ꓓꓯꓽ ꓢꓲ ꓗꓪ ꓣꓳ ꓓꓻ ꓕꓽ ꓢꓲ ꓠꓲ ꓮꓸ ꓙꓬ ꓐꓴ ꓬꓰ ꓢꓴ ꓔꓯ ꓠꓽ ꓚꓱꓹ ꓙ ꓠꓹ ꓥ꓿ ꓣꓳ ꓖꓶ ꓬꓲ ꓕꓲ ꓙꓶꓻ ꓔ ꓥꓳ ꓐꓯ ꓠꓽ ꓠꓴ ꓠꓴ ꓖꓶ ꓪꓴꓸ ꓗꓪ ꓔ ꓐꓴ ꓡ ꓓꓴ ꓮꓽ ꓓꓲꓽ ꓥ ꓪ꓿ ꓖꓳ ꓠꓬꓲ ꓤ ꓟꓶ ꓤ ꓐꓴ ꓠꓬ ꓕꓲ ꓕꓱ ꓐꓯ ꓠꓬ ꓧꓪꓽ ꓗꓳ ꓓꓱꓽ ꓗꓪ ꓠꓬ ꓢꓯꓼ ꓐꓽ ꓢꓴ ꓥ꓿ ꓖꓳ ꓡꓱ ꓥ ꓟꓲ ꓪꓴꓸ ꓠꓶꓸ ꓕꓲ ꓛꓱꓽ ꓗꓪ ꓐꓯ ꓥꓳ ꓐꓯ ꓠꓬ ꓪꓴꓸ ꓠꓶꓸ ꓕꓱ ꓟ ꓠꓽ ꓠꓲ ꓞꓳ ꓑ ꓙꓽ ꓪꓴꓸ ꓠꓶꓸ ꓓꓯꓽ ꓢ ꓓꓯꓸˍ ꓟ ꓡꓰ ꓐꓰ ꓚꓬꓹ ꓜꓯꓼ ꓥ꓿ ꓮꓸ ꓫꓵ ꓗꓪ ꓥ ꓟꓲ ꓮꓽ ꓠꓱ ꓗꓪ ꓥ ꓟꓲ ꓮ ꓟꓶ ꓗꓪ ꓥ ꓟꓲ ꓕꓱ ꓡꓱ ꓚꓬꓹ ꓜꓯꓼˍ ꓟ ꓠꓬ ꓪꓴ-ꓢ ꓠꓲ ꓮꓸ ꓓꓯꓽ ꓔꓯ ꓬꓰ ꓙ ꓠꓹ ꓟ ꓪꓴꓸ ꓠꓶꓸ ꓕꓱ ꓟ ꓠꓽ ꓠꓲ ꓤ ꓟꓶ ꓤ ꓐꓴ ꓔꓯ ꓖꓶ ꓔ ꓐꓷ ꓐꓰ ꓢꓷꓹ ꓪ ꓓ꓿ ꓮꓸ ꓫꓵ ꓪꓴꓸ ꓠꓬꓲ ꓥ ꓡ 1 ꓢ-ꓟꓴ-ꓬꓲ ꓕꓳ ꓶ 25 ꓕꓱ 13 ꓝꓲꓸ 35 ꓝꓲꓸ ꓗꓪ ꓛꓲ ꓡꓳꓸ ꓠꓬ ꓕꓯ ꓐꓱ-ꓡꓱ-ꓦꓱ ꓗꓪ ꓡ ꓑ ꓡꓶꓽ ꓐꓯˍ ꓟ ꓕꓲ ꓟ ꓙꓳˍ ꓥ꓿ ꓮꓸ ꓓꓲꓽ ꓞꓳ ꓐꓳ ꓓꓽ ꓟ ꓥ꓿ ꓓ-ꓪꓵ ꓟꓯꓼ 400 ꓣꓳ ꓠꓲ ꓢꓰꓼ ꓠ ꓔꓳꓸ ꓫꓵꓽ ꓞꓳ ꓐꓳ ꓕꓲ ꓦꓲ ꓟ ꓔꓯ 400 ꓣꓳ ꓠꓲ ꓢꓰꓼ ꓠ ꓔꓳꓸ ꓫꓵꓽ ꓪꓴꓸ ꓠꓬꓲ ꓛꓲ ꓐꓳ ꓫꓵꓽ ꓞꓳ ꓐꓳ ꓓꓽ ꓟ ꓕꓲ ꓟ ꓥ ꓪ꓿ ꓖꓳ ꓕꓯ ꓐꓱ-ꓡꓱ-ꓦꓱ ꓗꓪ ꓟ ꓡ ꓑ ꓡꓶ ꓕꓱ ꓟ ꓔꓯ ꓓ-ꓪꓵ ꓬꓲ ꓟꓯꓼ ꓤ 10 ꓣꓳ ꓛꓲ ꓝꓲ ꓪꓴ ꓡ ꓢꓲ ꓥꓪ ꓠꓴꓽ ꓖꓶ ꓡꓲ ꓛꓲ ꓡꓲ ꓐꓽ ꓓꓰꓽ ꓘꓰꓹ ꓘꓰꓽ ꓠꓲ ꓟꓽ ꓓ ꓪ꓿ ꓢꓳ-ꓡꓳ ꓠꓲ ꓖꓼ ꓢꓰꓽ ꓢꓰꓽ ꓠꓲ ꓟꓽ ꓓ ꓥꓪ ꓠꓴꓽ ꓔꓯ ꓶꓻ ꓮꓸ ꓔꓯꓸ ꓤ ꓜꓽ ꓓꓴ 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 ꓤ ꓮꓸ ꓔꓯꓸ ꓤ ꓬꓰ ꓙ ꓡꓯ ꓐꓰ ꓓꓰꓽ ꓡ ꓪ꓿ ꓓꓰꓽ ꓡ ꓕꓯ ꓠ ꓑ ꓡꓶ ꓕꓱ ꓟ ꓠꓬ ꓮꓸ ꓫꓵ ꓡꓰ ꓠꓶꓸ ꓟꓽ ꓙꓳ ꓟ ꓐꓶꓸ ꓓꓴ ꓮꓸ ꓫꓵ ꓐꓯˍ ꓮꓸ ꓫꓵ ꓥ ꓠꓴꓽ ꓪ ꓔꓲ ꓔꓯ ꓢꓰꓼ ꓢꓴ ꓓ-ꓪꓵ ꓬꓰ-ꓫꓲ ꓤ ꓔꓯ ꓮꓸ ꓫꓵ ꓙꓰ ꓢꓴ ꓮꓸ ꓫꓵ ꓬꓲꓼ ꓙ ꓙꓳ ꓢꓴ ꓡ ꓐꓯ ꓠꓴ ꓪꓴꓸ ꓪꓴꓸ ꓠꓬꓲ ꓕꓱ ꓡꓱ ꓒꓳꓹ ꓗꓷ ꓕꓽ ꓓ-ꓪꓵ ꓠꓲꓹ ꓟ ꓦꓶ ꓡꓰ ꓢꓲ ꓠꓴ ꓔꓯ ꓥꓪ ꓠꓴ ꓮꓸ ꓫꓵ ꓬꓲꓼ ꓛꓬ ꓗꓷ ꓡ ꓐꓯ ꓢꓲ ꓠꓲ ꓟꓯꓼ ꓤ ꓡꓲ ꓦ ꓣꓳ ꓐꓽ ꓥꓶ ꓔꓯ ꓮ ꓕꓽ ꓓꓵ ꓚꓵ ꓠꓲ ꓓꓵ ꓙꓰ ꓣꓳ ꓠ ꓑ ꓡꓶ ꓦꓲ ꓗꓪ ꓞꓳ ꓑ ꓤ ꓕꓲ ꓣꓳ ꓟ ꓙꓳ ꓮꓽ ꓙꓵ ꓒꓬꓽ ꓢꓰ ꓩꓴ ꓡꓯ ꓮꓽ ꓙꓵ ꓢꓰ ꓩꓴ ꓡꓯ ꓐꓯ ꓟ ꓪꓴ-ꓢ ꓟꓲꓽ ꓙꓬ ꓟꓲ ꓪꓵꓼ ꓢꓲ ꓠꓲ ꓔꓶ ꓩꓴ ꓡ ꓪ꓿ ꓳ ꓡꓰ ꓔ ꓕꓽ ꓮ ꓡꓲ ꓢꓲ ꓞꓷꓹ ꓥ ꓟꓯꓼ ꓢꓲ ꓖꓳ ꓕꓽ ꓕꓳ ꓡ ꓢ ꓖꓶ ꓟꓽ ꓙꓳ ꓟ ꓑꓶꓸ ꓓꓴ ꓛꓳꓽ ꓒꓯꓹ ꓕꓲ ꓟ ꓠꓲ ꓠ ꓑ ꓡꓶ ꓦꓲ ꓢꓲ ꓟ ꓔꓯ ꓐꓯ ꓖꓳ꓿ ꓦꓰ ꓠꓴ ꓪꓽ ꓕꓲ ꓦꓲ ꓟ ꓮꓽ ꓙꓵ ꓛꓳ ꓞꓰꓹ ꓓꓴ ꓙꓳ ꓞꓳ ꓑ ꓤ ꓥ ꓤ ꓐꓴ ꓖꓴ ꓡꓰ ꓓꓴ ꓙꓳ ꓮ ꓡꓲ ꓬꓰ ꓐꓯ ꓔꓯ ꓤ ꓟꓶ ꓤ ꓕꓱ ꓟ ꓮ ꓐꓲ ꓗꓷ ꓟꓬ ꓥ꓿ ꓮ ꓐꓲ ꓗꓷ ꓕꓱ ꓟ ꓠꓽ ꓠꓲ ꓠꓲꓹ ꓞ ꓠꓲꓹ ꓧꓳꓽ ꓢꓯꓼ ꓕꓵꓼ ꓢꓲ ꓠꓲ ꓮ ꓠꓽ ꓬꓲ ꓠꓲ ꓪꓴꓸ ꓗꓪ ꓞꓳ ꓐꓴ ꓓꓽ ꓟ ꓥ ꓐꓯˍ ꓟ ꓕꓱ ꓡꓱ ꓢꓷꓸ ꓟ ꓓꓽ ꓥ꓿ ꓕꓲ ꓠꓬꓲ ꓞꓽ ꓠꓽ ꓬꓰ ꓐ ꓡ ꓟ ꓑ ꓑ ꓠꓬꓲꓽ ꓦ ꓑꓬ ꓛꓱꓼ ꓡꓱꓼ ꓙꓵꓻ ꓠꓬꓲꓽ ꓙꓵꓻ ꓡꓱꓸ꓾ ꓠꓬꓲꓽ ꓙꓵꓻ ꓡꓱꓸ ꓐꓯˍ ꓟ ꓠꓽ ꓮ ꓣꓳ ꓕꓲ ꓙꓵꓻ ꓡꓱꓸ ꓔꓯ ꓐꓱ ꓫꓬ ꓟ ꓥ꓿ ꓮꓽ ꓔꓳˍ ꓟ ꓥ ꓕꓲ ꓙꓵꓻ ꓡꓱꓸ ꓟ ꓠꓽ ꓕꓲ ꓶꓻ ꓟꓯꓼ ꓠ ꓔꓳꓸ ꓫꓵꓽ꓿ ꓠꓬꓲꓽ ꓙꓵꓻ ꓡꓱꓸ ꓛꓱꓼ ꓡꓱꓼ ꓙꓵꓻ ꓠꓬꓲꓽ ꓙꓵꓻ ꓡꓱꓸ ꓮ ꓣꓳ ꓥꓪꓽ ꓟꓳ ꓗꓳꓺ ꓔ ꓟ ꓠꓯ ꓗꓳꓺ ꓔ ꓟ ꓮ ꓣꓳ ꓗꓳ ꓗꓳ ꓟ ꓥꓪꓽ ꓟꓳ ꓜꓴꓻ ꓥꓪꓽ ꓙꓳ ꓛꓱꓼ ꓡꓱꓼ ꓙꓳ ꓕꓲ ꓦ ꓑꓬ ꓘꓶꓽ ꓢꓶꓽ ꓠꓸ ꓒꓵꓽ ꓟ ꓠꓬꓲꓽ ꓦ ꓑꓬ ꓔꓯꓹ ꓙꓰ ꓢꓲ ꓠꓬꓲ ꓪꓴꓸ ꓠꓬꓲ ꓕꓲ ꓒꓵꓽ ꓟ ꓮ ꓕꓽ ꓙꓽ ꓖꓶ ꓓꓳ ꓡꓰ ꓟꓽ ꓢꓲ ꓪꓴꓸ ꓕꓽ ꓙꓽ ꓡꓰ ꓟꓽ ꓙꓽ ꓓꓳ ꓟ ꓖꓳ ꓡꓱ ꓙꓽ ꓖꓶ ꓢꓲ ꓠꓲ ꓔꓶ ꓔꓶ ꓝꓲ ꓢꓲ ꓠꓲ ꓠꓬ ꓬꓲ ꓛꓳ ꓑꓳꓸ ꓔꓯ ꓝꓲ ꓪꓴ ꓢꓲ ꓠꓲ ꓬꓲ ꓥ ꓟꓲ ꓮꓽ ꓢꓳ ꓑ ꓮ ꓐꓲ ꓗꓷ ꓥ ꓟꓲ ꓠꓬ ꓙꓰ ꓪ꓿ ꓠꓬ ꓙꓰ ꓕꓯ ꓓ-ꓪꓵ ꓕꓯ ꓕꓱ ꓡꓱ ꓪꓽ ꓜꓱꓽ ꓟ ꓗꓪ ꓬꓲ ꓡꓲ ꓕꓱ ꓡꓱ ꓓꓯ ꓡ ꓣꓱꓽ ꓡꓲ ꓕꓱ ꓡꓱ ꓓꓯ ꓡ ꓠꓬꓲ ꓕꓱ ꓕꓱ ꓡꓱ ꓜꓲꓼ ꓧꓳ ꓕꓽ ꓬꓲ ꓪ ꓔꓲꓳ ꓜꓶꓽ ꓙꓳ ꓟꓯꓼ ꓙꓳ ꓝꓲ ꓥꓪ ꓬꓲ ꓢꓲ ꓒꓽ ꓠꓬ ꓪꓴꓸ ꓠꓶꓸ ꓕꓱ ꓡꓱ ꓟꓽ ꓐꓲ ꓓꓴ ꓟ ꓥꓳ꓾ ꓕꓲ ꓐꓽ ꓟꓽ ꓐꓲ ꓫꓵꓽ ꓥ꓿ ꓕꓱ ꓟ ꓠꓴ ꓢꓷꓸ ꓥꓳ꓿ ꓮ ꓡꓲ ꓶ ꓥꓪ ꓠꓴꓽ ꓦꓲ ꓗꓪ ꓞꓳ ꓑ ꓤ ꓢꓯꓼ ꓟꓬ ꓔꓯ ꓚꓬꓴ ꓙ ꓡꓯ꓿ ꓪꓴꓸ ꓠꓬꓲ ꓕꓱ ꓥꓪ ꓠꓴ ꓔꓯ ꓫꓸ ꓟꓴ ꓪ꓾ ꓥꓪ ꓡꓯꓼ ꓫꓴ ꓖꓶ ꓔꓯ ꓘꓳ ꓣꓴ ꓖꓶ ꓐꓯ ꓕꓽ ꓡꓯꓼ ꓫꓴ ꓕꓲ ꓒꓵꓽ ꓔꓯꓹ ꓢꓲ ꓓ-ꓪꓵ ꓠꓬ ꓡꓽ ꓣꓳ꓿ ꓮ ꓠꓯ ꓓ-ꓪꓵ ꓠꓲꓹ ꓫꓱꓸ ꓖꓶˍ ꓟ ꓮ ꓐꓲ ꓗꓷ ꓔꓯ ꓮꓸ ꓫꓵ ꓐꓯˍ꓾ ꓠꓴ ꓠꓬꓲꓸ ꓟꓲ ꓕꓱ ꓗꓪ ꓟꓽ ꓜꓲ ꓡ ꓐꓯ ꓠꓴ ꓦꓲ ꓗꓪ ꓙꓳˍ ꓟ ꓞꓳ ꓑ ꓤ ꓮꓽ ꓙꓵ ꓮꓽ ꓡ ꓚꓽ ꓚꓽ ꓐꓯ ꓕꓽ ꓠꓽ ꓥꓪꓽ ꓦꓯꓻ ꓛꓳꓽ ꓦꓯꓻ ꓟꓽ ꓞꓲ ꓙꓳˍ ꓐꓷˍ ꓥꓳ꓿ ꓮꓽ ꓙꓵ ꓔꓯ ꓢꓰꓼ ꓪꓴ ꓓꓴ ꓥ꓿ ꓖꓳ ꓡꓱ ꓥ ꓟꓲ ꓠꓴ ꓡꓰ ꓕꓱ ꓡꓱ ꓬꓰ ꓡ ꓠꓬꓲ ꓪꓴ-ꓢ ꓔꓯˍ ꓟꓲ ꓫꓸ ꓟꓳ꓾ ꓠꓴ ꓔꓯˍ ꓟꓲ ꓫꓸ ꓟꓳ ꓐꓰ ꓮ ꓐꓲ ꓗꓷ ꓔꓯ ꓕꓱ ꓡꓱ ꓐꓯ ꓠꓽ ꓗꓷ ꓡꓰꓳ꓿ ꓮꓸ ꓫꓵ ꓪꓴꓸ ꓠꓬꓲ ꓥ ꓡ ꓕꓱ ꓡꓱ ꓛꓲ ꓚꓬꓴ ꓙ ꓐ ꓡ ꓟ ꓞꓳ ꓑ ꓤ ꓢꓯꓼ ꓟꓬ ꓔꓯ ꓚꓬꓴ ꓙ ꓐ ꓡ ꓟ ꓠꓬ ꓪꓴꓸ ꓠꓶꓸ ꓕꓱ ꓟ ꓕꓲˍ ꓟ ꓪꓴꓸ ꓠꓬꓲ ꓙꓽ ꓗꓴꓸ ꓠꓲꓹ ꓙꓳˍ ꓟ ꓪꓴꓸ ꓠꓬꓲ ꓠꓲꓹ ꓞ ꓠꓲꓹ ꓧꓳꓽ ꓓ-ꓪꓵ ꓔꓯ ꓢꓸ ꓩꓴꓸ ꓬꓰˍ ꓟ ꓬꓰˍ ꓟ ꓥ ꓪ꓿ ꓕꓱ ꓡꓱ ꓟꓽ ꓬꓰ ꓚꓬꓹ ꓐꓯˍ ꓟꓶꓽ ꓖꓳ ꓡ ꓪ꓿ ꓖꓳ ꓟ ꓡꓰ ꓟꓽ ꓞꓲ ꓤ ꓟꓶ ꓤ ꓔꓯ ꓟꓳꓸ ꓡꓳꓸ ꓠꓬ ꓕꓯ ꓬꓳ-ꓦ ꓕꓳ ꓶ 4 ꓕꓱ 1 ꓝꓲꓸ ꓗꓪ ꓡꓳꓸ ꓢꓴ ꓡꓰ ꓓꓻ ꓡꓳ꓿ ꓬ-ꓗꓴ ꓬꓲꓼ ꓚꓳ ꓘꓴ ꓗꓪ ꓟ ꓤ ꓟꓶ ꓤ ꓕꓱ ꓕꓲ ꓣꓳ ꓟ ꓔꓯ ꓡꓳꓸ ꓠꓬ ꓕꓯ ꓣꓳ ꓐꓯ ꓕꓲ ꓘꓶꓽ ꓡꓰ ꓕꓱ ꓧꓪꓸ ꓘꓴ ꓠꓹ ꓟꓽ ꓔ꓿ ꓮꓸ ꓫꓵ ꓪꓴꓸ ꓠꓬꓲ ꓥ ꓡ ꓬꓰ-ꓢꓴ ꓔꓯ ꓕꓱ ꓡꓯꓽ ꓘꓳˍ ꓟ ꓬꓰ-ꓢꓴ ꓠꓲ ꓮꓸ ꓙꓬ ꓕꓲ ꓘꓶꓽ ꓓꓰꓽ ꓕꓲ ꓖꓽ ꓟ ꓠꓸ ꓦꓴ ꓟꓬꓽˍ ꓟ ꓠꓬꓼ ꓡꓰˍ ꓟ ꓔꓱꓹ ꓟ ꓐꓯ ꓡꓰ ꓐꓯ ꓖꓴ ꓟꓽ ꓓ ꓕꓱ ꓓꓳ ꓡ ꓪ꓿ ꓳ-ꓫꓬ-ꓡꓳ ꓐꓳ ꓑꓶꓸ ꓡꓰ ꓑꓶ ꓠꓴ ꓠꓬ ꓬꓴ-ꓓ ꓡ ꓞꓳ ꓥ ꓢꓲ ꓥ ꓠꓴ ꓢ-ꓟ-ꓡꓲ-ꓬ ꓬꓲ ꓫꓵꓽ ꓙ ꓡꓯꓽ ꓘꓳ ꓓꓴ ꓙꓳˍ ꓡ ꓐꓯ ꓗꓹ ꓡ ꓪ꓿ ꓠꓴ ꓠꓬ ꓥ ꓠꓴ ꓒꓵꓽ ꓒ ꓬ-ꓗꓴ ꓕꓯꓽ ꓢꓲ ꓪꓴꓽˍ ꓡ ꓥ ꓠꓴ ꓬꓲꓻ ꓙꓬ ꓢꓯꓼ ꓟꓬ ꓬꓲꓻ ꓙꓬ ꓮꓸ ꓫꓵ ꓖꓶ ꓓꓴ ꓙꓳˍ ꓡ ꓬꓲꓻ ꓙꓬ ꓛꓵꓽ ꓓꓴ ꓡꓰ ꓟꓽ ꓙꓳ ꓢꓲ ꓕꓲ ꓫꓵꓽ ꓠꓬꓲ ꓫꓵꓽ ꓖꓳ ꓫꓵꓽ ꓮ ꓠꓬꓲ ꓛꓲ ꓠꓱꓸ ꓐꓯꓼ ꓠꓱꓸ ꓫꓵꓽ ꓡꓰ ꓮ ꓟꓬꓽ ꓐꓯ ꓡꓰ ꓟꓽ ꓢꓷ꓿ ꓖꓳ ꓡꓱ ꓬꓰ-ꓢꓴ ꓔꓯ ꓡꓰ ꓕꓱ ꓠꓬꓲ ꓗꓪ ꓛꓲ ꓒꓳꓹ ꓐ ꓡ ꓟ ꓪꓴꓸ ꓠꓶ ꓟ ꓕꓱ ꓟ ꓕꓲ ꓘꓶꓽ ꓒꓳꓹ ꓠꓽ ꓠꓬꓲ ꓘꓶꓽ꓾ ꓠꓬꓲ ꓘꓶꓽ ꓒꓳꓹ ꓠꓽ ꓢ ꓘꓶꓽ ꓕꓱ ꓡꓱ ꓗ ꓡꓳ ꓫꓵꓽˍ ꓟꓲ ꓙꓳ ꓠꓸ ꓐꓷ꓿ ꓕꓱ ꓡꓱ ꓥ ꓟ ꓑꓶꓸ ꓓꓴ ꓪꓴꓸ ꓠꓶ ꓠꓽ ꓠꓲ ꓮꓽ ꓟꓬꓹ ꓓꓴ ꓕꓲˍ ꓥ ꓐꓯ ꓓꓴ ꓟ ꓔꓯ ꓕꓱ ꓡꓱ ꓢꓷꓸ ꓟꓶ ꓓꓻ ꓥ꓿ ꓠꓬꓲꓽ ꓪ ꓔꓲ ꓕꓳ ꓶ 4 ꓕꓱ 8 ꓝꓲꓸ 10 ꓝꓲꓸ ꓠꓯꓸꓼ ꓗꓪ ꓡꓳꓸ ꓠꓬ ꓕꓯ ꓫꓴ-ꓠ-ꓟꓲ ꓗꓪ ꓟ ꓞꓳ ꓐꓳ ꓟ ꓕꓲ ꓟ ꓔꓯ ꓡꓳꓸ ꓟꓴ ꓓ꓿ ꓬꓲ ꓪꓽ ꓠꓬ ꓞꓳ ꓐꓳ ꓓꓽ ꓟ ꓥ ꓢꓲ ꓖꓳ ꓗꓪ ꓫꓴ-ꓠ-ꓟꓲ ꓡꓳ ꓒꓱ ꓗꓪ ꓔꓬ ꓕꓯ ꓬꓲ-ꓡꓲ-ꓫꓸ ꓠꓬ ꓕꓯ ꓟꓶ ꓕꓯ ꓞꓳ ꓐꓳ ꓟ ꓦꓲ ꓗꓪ ꓬꓲ ꓪꓽ ꓥ ꓟꓲ ꓟꓷꓽ ꓠꓷꓹ ꓮꓽ ꓘꓶꓸ ꓙꓲˍ ꓟ ꓑꓶꓸ ꓓꓴ ꓥ ꓘꓳ ꓣꓴ ꓟ ꓥ ꓟꓲ ꓐꓯ ꓡꓯꓸ ꓤ ꓐꓯ ꓡꓯꓸ ꓥ ꓠꓴꓽ ꓦꓲ ꓗꓪ ꓬꓲꓻ ꓞꓻ ꓓꓳ ꓡꓯ ꓠꓬꓲ ꓫꓵꓽ ꓠꓬꓲ ꓫꓵꓽ ꓐꓯˍ ꓟ ꓑꓶꓸ ꓓꓴ ꓮ ꓡꓲ ꓟ ꓦꓬꓻ ꓟꓽ ꓖꓰ ꓥ ꓟꓲ ꓫꓴ-ꓠ-ꓟꓲ ꓗꓪ ꓟ ꓞꓳ ꓐꓳ ꓟ ꓦꓲ ꓗꓪ ꓬꓲ-ꓡꓲ-ꓫꓸ ꓖꓳ ꓗꓪ ꓔꓬ ꓐꓷ꓾ ꓖꓳ ꓗꓪ ꓙꓰˍ ꓐꓷ꓿ ꓬꓲ ꓟꓷꓽ ꓠꓷꓹ ꓝꓸ ꓔ ꓑꓳꓸ ꓗꓪ ꓪꓴ-ꓢ ꓟꓲꓽ ꓙꓬ ꓔ ꓑꓳꓸ ꓕꓱ ꓡꓱ ꓔꓬ ꓕꓯ ꓕꓲ ꓠꓬꓲ ꓙꓳˍ ꓠꓬ ꓕꓱ ꓡꓱ ꓬꓳꓸ ꓠꓶꓸ ꓟ ꓔꓶ ꓡ ꓪ꓿ ꓮꓸ ꓫꓵ ꓔꓶ ꓡ꓿ ꓥꓪ ꓦꓲ ꓢꓲ ꓒꓽꓳ ꓣꓳ ꓦꓲ ꓗꓪ ꓟꓽ ꓠꓽ ꓠꓽ ꓡ ꓔꓬ ꓟ ꓕꓱ ꓟ ꓠꓽ ꓠꓲ ꓪꓴ-ꓢ ꓡ ꓞꓳ ꓥ ꓐꓷ ꓡꓯ꓿ ꓖꓳ ꓠꓬꓲ ꓣꓳ ꓠꓽ ꓠꓲ ꓬꓲ ꓔꓯ ꓦꓲ ꓪꓴꓸ ꓓꓵ ꓓꓰ ꓗꓪ ꓢꓲ ꓡꓲ ꓤ ꓔ ꓟ ꓗꓪ ꓦꓲ ꓗꓳꓹ ꓕꓲ ꓗꓳꓹ ꓙꓽ ꓖꓶ ꓢꓲ ꓠꓬꓲ ꓬꓲ ꓐꓱ ꓶ ꓪꓽ ꓘꓴ ꓖꓴ ꓮꓽ ꓙꓵ ꓪꓴꓸ ꓡꓰ ꓫꓬꓹ ꓖꓶ ꓡꓯ ꓐꓯ ꓠꓴ ꓪ꓿ ꓬꓲ ꓦꓲ ꓢꓲ ꓒꓽ ꓠꓲ ꓟꓽ ꓖꓪ ꓙꓱ ꓡꓯ꓿ ꓬꓲ ꓦꓲ ꓢꓲ ꓒꓽ ꓠꓲ ꓢꓲ ꓛꓳꓽ ꓬꓲꓼ ꓟ ꓓꓶꓽ ꓓꓳ ꓡ ꓢꓲ ꓠꓲ ꓐꓯ ꓕꓯ ꓬꓲ ꓦꓲ ꓢꓲ ꓒꓽ ꓖꓶ ꓠꓲ ꓪꓴꓸ ꓟ ꓔꓯ ꓠ ꓠꓽ ꓢꓲ ꓠꓬꓲ ꓦꓲ ꓪꓴꓸ ꓓꓵ ꓫꓬꓹ ꓖꓶ ꓚꓽ ꓚꓽ ꓐꓯ ꓐꓯ ꓜꓽ ꓟ ꓜꓽ ꓟ ꓠꓲ ꓢꓲ ꓟꓶ ꓕꓯ ꓥ ꓬꓲ ꓢꓲ ꓟꓳ ꓥ ꓠꓽ ꓪꓴꓸ ꓡꓰ ꓙꓲꓽ ꓙ ꓥ ꓐꓯ ꓙꓲꓽ ꓙꓳ ꓣꓴ ꓪꓴꓸ ꓡꓰ ꓟꓽ ꓐꓯ꓿ ꓜꓽ ꓟꓶ ꓟ ꓠꓲ ꓟꓶ ꓕꓯ ꓬꓳꓸ ꓠꓶ ꓪ ꓗꓪ ꓢꓱ ꓡꓱ ꓢꓱ ꓡꓱ ꓖꓶ ꓢꓲ ꓠꓲ ꓬꓲ ꓤ ꓖꓴ ꓔꓯ ꓥ ꓟꓲ ꓖꓳ ꓡꓱ ꓐꓯ ꓖꓶ ꓕꓯ ꓦꓲ ꓗꓴꓹ ꓕꓲ ꓟ ꓙꓽ ꓖꓶ ꓗꓷ ꓢꓲ ꓠꓲ ꓬꓲ-ꓡꓲ-ꓫꓸ ꓔꓯ ꓘꓳ ꓣꓴ ꓟ ꓟꓲ ꓕꓱ ꓟ ꓪꓴꓸ ꓠꓬꓲ ꓥ ꓐꓷ꓿ ꓖꓳ ꓠꓬꓲ ꓘꓳ ꓣꓴ ꓗꓷ ꓕꓯ ꓬꓲ ꓪꓽ ꓐꓱ ꓶ ꓞꓳ ꓡꓱ ꓞꓳ ꓡꓱ ꓒ ꓥ ꓟꓲ ꓜꓽ ꓙꓳ ꓠꓱ ꓙꓳ ꓜꓽ ꓙꓳ ꓡ ꓪ ꓐꓰ ꓢꓷ ꓪ ꓓꓻ ꓥ꓿ ꓳꓸ ꓟ ꓠꓬ ꓕꓲ ꓟ ꓪꓴꓸ ꓠꓶ ꓐꓯˍ ꓟ ꓠꓬ ꓡꓲ ꓘꓶꓽ ꓥ ꓪ꓿ ꓥꓪꓽ ꓘꓶꓽ ꓕꓲ ꓘꓶꓽ ꓠꓬ ꓥꓪꓽ ꓘꓶꓽ ꓕꓲ ꓘꓶꓽ ꓗꓪ ꓙꓻ ꓡꓯꓽ ꓘꓳ ꓠꓲꓹ ꓫꓵˍ ꓟ ꓠꓬ ꓕꓲ ꓘꓳꓻ ꓙꓰˍ ꓟ ꓡ ꓞꓳ ꓔꓯ ꓡꓳꓸ ꓟꓳꓻ ꓓꓻˍ ꓡꓳ꓿ ꓕꓲ ꓠꓬ ꓜꓲ ꓥ ꓟꓲ ꓕꓲ ꓕꓶꓸ ꓬꓰˍ ꓟ ꓟꓲ ꓮꓽ ꓟꓬꓹ ꓙꓳ ꓗꓴꓸ ꓢꓶꓽ ꓥ꓿ ꓜꓽ ꓘꓹ ꓠꓬ ꓜꓲ ꓖꓶ ꓜꓽ ꓘꓹ ꓘꓳꓻ ꓬꓰˍ ꓟ ꓫꓸ ꓪ ꓢꓶꓸ ꓠꓬ ꓜꓲ ꓖꓶ ꓢꓶꓸ ꓘꓳꓻ ꓬꓰˍ ꓟ ꓞꓳ ꓤ ꓕꓱ ꓡꓱ ꓙꓳ ꓗꓴˍ ꓐꓷ꓿ ꓤ ꓟꓶ ꓤ ꓐꓴ ꓗꓳꓸ ꓡꓳ ꓗꓪ ꓥ ꓟꓲ ꓕꓲ ꓘꓳꓻ ꓙꓰˍ ꓟ ꓕꓱ ꓡꓱ ꓙꓳˍ ꓕꓯ ꓟ-ꓕꓲ ꓕꓳ ꓶ 20 ꓕꓱ 20 ꓝꓲꓸ 23 ꓝꓲꓸ ꓗꓪ ꓡꓳꓸ ꓠꓬꓹ ꓕꓯ ꓜꓲ ꓐꓱ ꓓꓰ ꓜꓲ ꓐꓱ ꓓꓰ ꓤ ꓟꓶ ꓟ ꓮꓸ ꓓꓲꓽ ꓕꓲ ꓥ꓿ ꓮꓸ ꓓꓲꓽ ꓕꓲ ꓟ ꓑꓶꓸ ꓓꓴ ꓬꓲ ꓤ ꓟ ꓠꓬ ꓠꓬꓲꓽ ꓣꓳ ꓕꓲ ꓡꓰ ꓬꓰ-ꓢꓴ ꓛꓳꓽ ꓒꓯꓹ ꓬꓰ ꓢꓲ ꓐꓷ ꓕꓱ ꓬ-ꓗꓴ ꓬꓳ-ꓦ ꓕꓱ ꓠꓬꓲꓽ ꓟ ꓟ ꓬꓰ-ꓢꓴ ꓔꓯ ꓛꓳ ꓢꓴ ꓬꓰ ꓢꓲ ꓐꓷ꓿ ꓮꓸ ꓕꓯ ꓕꓲ ꓠꓬꓲ ꓙꓳˍ ꓕꓯ ꓠꓬ ꓠꓲꓹ ꓞꓹ ꓡ ꓢꓲ ꓠꓬ ꓮꓽ ꓟ ꓡꓰ ꓮꓸ ꓫꓵ ꓟꓽ ꓕꓱ ꓕꓽ ꓦꓰꓼ ꓔꓴ ꓡ ꓢꓲ ꓟꓸ ꓒꓽꓳ ꓥꓪ ꓠꓴ ꓔꓯ ꓕꓲ ꓫꓵꓽ ꓓꓰꓽ ꓓꓴ ꓙꓳˍ ꓕꓱ ꓐꓯ ꓙꓳ꓿ ꓬꓰ-ꓢꓴ ꓠꓲ ꓐꓯ ꓠꓬ ꓠꓴ ꓮꓸ ꓫꓵ ꓐꓯ ꓠꓲꓹ ꓫꓸ ꓡ ꓐꓯꓳ꓿ ꓕꓲ ꓥꓪ ꓤ ꓬ-ꓗꓴ ꓬꓳ-ꓦ ꓕꓱ ꓠꓬꓲꓽ ꓣꓳ ꓟ ꓔꓯ ꓢ ꓖꓪ ꓠꓴ ꓪ ꓔꓲ ꓣꓱꓽ ꓡ ꓕꓲ ꓠꓬꓲ ꓟ ꓠꓬ ꓡꓯꓼ ꓙ ꓗꓪ ꓕꓲ ꓣꓳ ꓡꓯꓼ ꓶꓸ ꓗꓪ ꓕꓲ ꓣꓳ ꓠꓬꓲꓸ ꓔ ꓠꓹ ꓟ ꓙꓵꓽ ꓪ ꓟ ꓖꓶ ꓡꓯ ꓐꓯꓳ꓿ ꓣꓳ ꓠꓶ ꓪ ꓠꓬꓲ ꓛꓲ ꓔꓶꓽ ꓡ ꓠꓴ ꓠꓬ ꓢ ꓖꓪ ꓠꓬꓲ ꓶꓼ ꓤ ꓗꓪ ꓛꓲ ꓬꓰ-ꓢꓴ ꓪ ꓔꓲ ꓣꓱꓽ ꓡ ꓕꓽ ꓕꓲ ꓡꓲ ꓗꓷ ꓡꓰ ꓝꓲ ꓓꓴ ꓥ ꓐꓯˍ ꓟ ꓬꓲ ꓤ ꓟ ꓐꓱ ꓟ ꓮꓽ ꓢꓳꓸ ꓡꓰ ꓔꓶꓽ ꓪ ꓢꓲ ꓠꓲ ꓬꓰ-ꓢꓴ ꓔꓯ ꓕꓱ ꓡ ꓪ꓿ ꓕꓱ ꓡꓱ ꓕꓱ ꓠꓽ ꓮ ꓡꓲ ꓟ ꓡꓰ ꓟꓽ ꓓꓵꓽ ꓙ ꓐꓷˍ ꓥꓳ꓿ ꓜꓲ ꓐꓱ ꓓꓰ ꓦꓲ ꓢꓲ ꓟ ꓥ ꓟꓲ ꓬꓲ ꓤ ꓠꓬꓲꓽ ꓫꓵꓹ ꓐꓱ ꓶ ꓔꓶꓹ ꓘꓳ ꓬꓰ ꓢꓲ ꓠꓲ ꓮ ꓡꓯꓼ ꓶꓸ ꓡꓯꓼ ꓙ ꓙꓵꓽ ꓪ ꓙꓳ ꓠꓹ ꓟ ꓐꓱ ꓶ ꓟ ꓕꓱ ꓡꓱ ꓓꓰꓽ ꓩꓴ ꓡ ꓪ ꓐꓯˍ ꓥ꓿ ꓪ ꓕꓯ ꓬꓰ-ꓢꓴ ꓮ ꓡꓲ ꓐꓯ ꓖꓶˍ ꓬꓲ ꓤ ꓟꓶ ꓤꓳ ꓠꓴ ꓓꓰꓽˍ ꓟ ꓠꓬ ꓠꓴ ꓥ ꓠꓽ ꓥ ꓪ ꓖꓳ ꓡꓱ ꓥ ꓟꓲ ꓮꓽ ꓐꓽ ꓙꓵꓽ ꓪ ꓓꓰꓽ ꓥ ꓕꓱ ꓟ ꓠꓽ ꓠꓲ ꓡꓯꓼ ꓶꓸ ꓡꓯꓼ ꓙ ꓔꓬ ꓝꓲ ꓠꓹ ꓟ ꓠꓬꓲꓸ ꓟꓲ ꓥꓪ ꓠꓴ ꓔꓯ ꓐꓯ ꓞꓷꓹ ꓓꓴ ꓟꓽ ꓙꓳ꓿ ꓐꓯ ꓞꓷꓹ ꓟꓽ ꓠ ꓕꓱ ꓟ ꓐꓽ ꓐꓽ ꓬꓲ ꓠꓲꓹ ꓡꓶꓽ ꓓꓰꓽ ꓥ ꓐꓯ ꓓꓴ ꓟ ꓕꓱ ꓡꓱ ꓐꓰ ꓐꓯ ꓠ ꓗꓷ ꓡꓰ ꓪ꓿ ꓳꓸ ꓟ ꓠꓬ ꓕꓲ ꓘꓳꓻ ꓙꓰˍ ꓐꓯˍ ꓟ ꓠꓬ ꓕꓶꓸ ꓠꓬꓽ ꓜꓲ ꓕꓽ ꓖꓶ ꓠꓲ ꓪꓽ ꓠꓬꓲ ꓠꓬꓽ ꓜꓲ ꓕꓽ ꓖꓶ ꓟꓴꓽ ꓗꓪ ꓛꓲˍ ꓥ ꓐꓯ ꓓꓴ ꓟ ꓠꓯ ꓕꓲ ꓠꓬꓽ ꓜꓲ ꓕꓽ ꓟꓴꓽ ꓗꓪ ꓛꓲ ꓥ꓿ ꓳꓸ ꓟ ꓖꓶ ꓠꓲ ꓮ ꓔꓯ ꓤ ꓬꓯꓼ ꓠꓬꓽ ꓜꓲ ꓢꓲ ꓥ ꓐꓯ ꓓꓴ ꓟ ꓔꓯ ꓚꓵ ꓦ ꓡꓯ ꓝꓮꓲ ꓕꓲ ꓟ ꓡꓴꓽ ꓘꓹ ꓕꓳ ꓶ 10 ꓕꓱ 38 42 ꓝꓲꓸ ꓗꓪ ꓡꓳꓸ ꓠꓬ ꓕꓯ ꓕꓱ ꓗꓪ ꓠꓬ ꓟ-ꓕ ꓟ-ꓡꓲ ꓡ-ꓢ-ꓣꓳ ꓬꓲ ꓪꓽ ꓢ ꓣꓳ ꓙꓳˍ ꓥ꓿ ꓐꓱ-ꓕ-ꓠꓲ ꓗꓪ ꓡ-ꓢ-ꓣꓳˍ ꓐꓰ ꓟ-ꓕ ꓟ-ꓡꓲ ꓬꓲ ꓪꓽ ꓢ ꓣꓳ ꓙꓳˍ ꓕꓯ ꓬꓲ ꓪꓽ ꓠꓬ ꓮꓽ ꓘꓶꓹ ꓬꓰ-ꓢꓴ ꓔꓯˍ ꓟꓲ ꓮꓽ ꓘꓶꓹ ꓘꓳ ꓣꓴ ꓠꓲꓹ ꓫꓵꓸ ꓫꓬꓼ ꓐꓷˍ꓿ ꓮ ꓡꓲꓳ ꓐꓯ ꓠꓬ ꓬꓲ ꓪꓽ ꓖꓶ ꓤ ꓟꓶ ꓡꓯꓸ ꓤ ꓥ꓾ ꓟ-ꓕ ꓟ-ꓡꓲ ꓖꓶ ꓤ ꓟꓶ ꓡꓯꓸ ꓤ꓾ ꓡ-ꓢ-ꓣꓳ ꓖꓶ ꓤ ꓖꓶ ꓡꓯꓸ ꓤ ꓔ ꓢꓲ ꓠꓲꓹ ꓪꓽ ꓡꓰ ꓬꓲ ꓐꓹ ꓐ ꓟꓹ ꓟ ꓙꓳˍ ꓠꓽ ꓟꓽ ꓐꓳ ꓔ ꓥ ꓟꓲ ꓪꓴꓸ ꓡꓰ ꓔ ꓕꓽ ꓮꓽ ꓘꓶꓸ ꓠꓵ ꓠꓲꓹ ꓠꓯꓸꓼ ꓗꓪ ꓮꓽ ꓘꓶꓸ ꓪꓴꓸ ꓡꓰ ꓘꓳ ꓣꓴ ꓢꓯꓼ ꓟ ꓮꓽ ꓘꓶꓸ ꓙꓳ ꓫꓵꓽ ꓕꓲ ꓦꓲ ꓥ ꓐꓷ꓿ ꓖꓳ ꓕꓯ ꓬꓰ-ꓢꓴ ꓗꓪ ꓕꓽ ꓖꓰ ꓖꓶ ꓠꓲ ꓪꓴꓸ ꓗꓪ ꓠꓬꓽ ꓠ ꓬꓲꓼ ꓔ ꓛꓲ ꓫꓵꓽ ꓪꓰ ꓤ ꓟꓴ ꓬꓰ ꓕꓽ ꓪꓴꓸ ꓗꓪ ꓔꓬ ꓚꓵ ꓫꓵꓽ ꓞꓳ ꓤ ꓥ ꓐꓷ꓿ ꓮ ꓡꓲ ꓐꓯ ꓠꓬ ꓤ ꓟꓶ ꓡꓯꓸ ꓓꓰꓽ ꓙꓳ ꓐꓯ ꓞꓹ ꓞꓹ ꓫꓵꓽ ꓐꓯ ꓖꓶ ꓞꓹ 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 ꓕꓱ ꓡꓱ ꓟꓲꓽ ꓤ ꓟ ꓦꓲ ꓘꓴꓽ ꓟꓲꓽ ꓖꓶ ꓦꓲ ꓤ ꓖꓶ ꓫꓬꓹ ꓡꓲ ꓤ ꓕꓱ ꓡꓱ ꓔ ꓣꓳ ꓠꓲ ꓕꓱ ꓡꓱ ꓘꓳ ꓣꓴ ꓡ ꓟ ꓑꓶꓸ ꓓꓴ ꓬꓲ ꓠꓲꓽ ꓟ ꓮꓽ ꓘꓶꓸ ꓢ ꓢꓲ ꓬꓰ-ꓢꓴ ꓖꓳ ꓗꓪ ꓔꓬ ꓚꓬꓹ ꓐꓷ꓿ ꓟ ꓠꓽ ꓠꓽ ꓖꓳ ꓗꓪ ꓙꓰˍ ꓟ ꓤ ꓟꓶ ꓠꓬꓲ ꓠꓯꓸꓼ ꓗꓪ ꓟ-ꓕ ꓕꓱ ꓟ ꓠꓽ ꓠꓲ ꓕꓲ ꓠꓬꓽ ꓜꓲꓼ ꓢꓲ ꓠꓲ ꓕꓲ ꓕꓶꓻ ꓬꓲ ꓪ꓿ ꓕꓲ ꓕꓶꓻ ꓬꓲ ꓕꓽ ꓠꓬ ꓮꓸ ꓫꓵ ꓕꓲ ꓟ ꓕꓲ ꓕꓶꓻ ꓬꓲ ꓥ ꓐꓯ ꓕꓽ ꓠꓬ ꓬꓰ-ꓢꓴ ꓠꓲ ꓡ ꓗꓷ ꓪ꓿ ꓛꓳꓽ ꓒꓯꓹ ꓐꓴ ꓮꓽ ꓙꓵ ꓥ ꓟꓲ ꓡ ꓗꓷ ꓪ꓿ ꓟꓸ ꓟꓲ ꓠ ꓠꓹ ꓢꓴˍ ꓟꓲ ꓡ ꓗꓷ ꓪ꓿ ꓪꓴꓸ ꓕꓽ ꓡ ꓜꓶꓽ ꓟ ꓮ ꓕꓽ ꓟꓽ ꓕꓲ ꓖꓪ ꓐꓬꓱꓽ ꓬꓲꓻ ꓟ ꓮ ꓕꓽ ꓟꓽ ꓫꓸ꓾ ꓫꓪ ꓧꓶꓽ ꓟ ꓮ ꓕꓽ ꓟꓽ ꓒꓵ꓾ ꓧꓪꓽ ꓞꓶꓻ ꓟ ꓮ ꓕꓽ ꓟꓽ ꓬꓰ꓾ ꓡꓴ ꓗꓶꓸ ꓟ ꓮ ꓕꓽ ꓟꓽ ꓞꓲ꓾ ꓑꓸ ꓑꓸ ꓟ ꓮ ꓕꓽ ꓟꓽ ꓥꓳ꓾ ꓞꓰꓼ ꓡꓰ ꓤ ꓢꓯꓼ ꓡꓰ ꓦ ꓑꓸ ꓟꓴꓽ ꓡꓳ ꓟꓴꓽ ꓡꓳ ꓢ ꓪꓴꓽ ꓜꓽ ꓠꓹ ꓟ ꓟꓴꓽ ꓡꓳ ꓜꓽ ꓜꓽ ꓠꓹ ꓟ ꓐꓱ ꓟ ꓠꓽ ꓠꓲꓹ ꓟ ꓟ ꓠꓽ ꓓꓴꓽ ꓔꓲ ꓮꓸ ꓫꓵ ꓖꓳ ꓟ ꓬꓰ ꓓꓴ ꓟꓽ ꓥ꓾ ꓖꓳ ꓟ ꓬꓰ ꓓꓴ ꓟ ꓮ ꓡꓲ ꓠꓬꓲ ꓠꓹ ꓖꓶ ꓡꓯꓼ ꓶꓸ ꓠꓬꓲ ꓠꓹ ꓖꓶ ꓞꓳ ꓞꓳ ꓤ ꓟꓽ ꓟꓳ꓾ ꓡꓯꓼ ꓙ ꓠꓬꓲ ꓠꓹ ꓖꓶ ꓞꓳ ꓪꓴꓽ ꓤ ꓟꓽ ꓟꓳ꓿ ꓬꓲ ꓠꓬꓲ ꓟ ꓟ ꓗꓪ ꓖꓬ ꓢꓯꓸ ꓐꓯ ꓕꓽ ꓠꓽ ꓠꓲ ꓟ-ꓡꓲ ꓠꓽ ꓠꓲ ꓖꓪ ꓚꓬꓼ ꓡꓰ ꓟꓽ ꓙ ꓙꓳ꓿ ꓬꓰ-ꓢꓴ ꓛꓲ ꓒꓯꓹ ꓟ ꓗꓪ ꓑ ꓕꓲ ꓗꓪ ꓠꓬꓲ ꓠꓹ ꓢꓲ ꓠꓲ ꓬꓲ ꓟꓷꓽ ꓠꓷꓹ ꓠꓲ ꓖꓸ ꓘꓴꓽ ꓡꓰ ꓧꓽ ꓢꓲ ꓠꓲ ꓟꓸ ꓟꓲ ꓠ ꓠꓹ ꓠꓬꓲ ꓐꓷ꓿ ꓒꓯꓹ ꓕꓱ ꓟ ꓥ ꓠꓬꓲ ꓟ ꓠꓬꓲ ꓟ ꓥ ꓫꓵ ꓪ ꓫꓵꓻ ꓡ ꓓꓴ ꓬꓰ ꓖꓴ ꓟꓽ ꓢꓷꓸ ꓫꓬ꓿ ꓮ ꓓꓴ ꓪ ꓗꓪ ꓥ ꓔꓯ ꓗꓹ ꓔꓯ ꓣꓱꓽ ꓙ ꓡ ꓝꓲ ꓢꓲ ꓟꓲ ꓟꓸ ꓕꓳ ꓐꓯ ꓩꓴ ꓡ ꓕꓯ ꓟꓽ ꓕꓳ ꓟꓽ ꓕꓳ ꓟꓽ ꓙꓳ ꓟꓽ ꓓ ꓟ ꓠꓬ ꓕꓲ ꓫꓬꓼ ꓡꓰ ꓙꓳˍ ꓡꓳ꓿ ꓠꓴ ꓠꓽ ꓟꓲꓽ ꓟꓬꓽ ꓠꓲ ꓪꓴꓸ ꓠꓶ ꓟ ꓡꓰ ꓐꓶꓽ ꓓꓴ ꓬꓰ ꓐꓷ꓿ ꓪꓴꓸ ꓠꓲ ꓕꓲ ꓗꓪ ꓟꓽ ꓓ ꓟ ꓢ ꓣꓳ ꓚꓲꓸ ꓟ ꓠꓽ ꓠꓲ ꓮ ꓡꓲ ꓥ ꓟꓲ ꓪꓴ-ꓢ ꓐꓯ ꓘꓶ ꓓ ꓠꓹ ꓟ ꓕꓱ ꓟ ꓔꓯ ꓣꓳ ꓚꓬ ꓢ ꓟ ꓪꓴꓸ ꓠꓬꓲ ꓟ-ꓡꓲ ꓔꓯ ꓕꓽ ꓘꓶꓻ ꓡꓶꓽ ꓟꓽ ꓪꓴꓸ ꓠ ꓠꓹ ꓠꓬ ꓝꓲ꓿ ꓠꓴ ꓬꓰ ꓠ ꓗꓹ ꓟ ꓠꓲ ꓬꓰ ꓟꓽ ꓛꓵ꓿ ꓠꓴ ꓬꓲ ꓠꓽ ꓠꓲ ꓟꓽ ꓓ ꓠ ꓐꓽ ꓕꓲ ꓥ ꓔꓯ ꓢꓲ ꓔ ꓥ꓾ ꓠꓴ ꓠꓽ ꓠ ꓐꓽ ꓠꓬꓲꓽ ꓟ ꓔꓯ ꓢꓲ ꓔ ꓐꓷ ꓥ꓿ ꓖꓳ ꓥ ꓟꓲ ꓮ ꓡꓲ ꓟꓽ ꓬꓰ ꓪ ꓐꓯˍ ꓟ ꓕꓱ ꓡꓱ ꓐꓯ ꓖꓶˍ ꓐꓷ꓿ ꓪꓴꓸ ꓠꓬꓲ ꓟ-ꓡꓲ ꓔꓯ ꓟꓽ ꓖꓲ ꓝꓲ ꓠꓲꓹ ꓡꓱ ꓠꓬ ꓜꓲ ꓢꓲ ꓠꓲꓹ ꓡꓱ ꓘꓳꓻ ꓙꓰˍ ꓟ꓾ ꓢꓯꓼ ꓕꓵꓼ ꓠꓬ ꓜꓲ ꓢꓲ ꓕꓲ ꓠꓬ ꓜꓲ ꓢꓲ ꓕꓲ ꓘꓳꓻ ꓙꓰˍ ꓟ ꓞꓳ ꓤ ꓠꓯꓸꓼ ꓗꓪ ꓕꓱ ꓡꓱ ꓙꓳ ꓠꓸ ꓑꓶ ꓮꓽ ꓠꓱ ꓢꓴ ꓔꓯ ꓕꓱ ꓡꓱ ꓗꓷ ꓡꓰ ꓥ꓿ ꓖꓳ ꓡꓱ ꓥ ꓟꓲ ꓖꓳ ꓟ ꓥ ꓟꓲ ꓙꓳˍ ꓡ ꓐꓯ ꓠꓬ ꓮ ꓔꓯ ꓚꓳ ꓐꓳ ꓡꓽ ꓢꓲ ꓠꓹ ꓔ ꓥ ꓐꓯ ꓓꓴ ꓟ ꓕꓱ ꓡꓱ ꓢꓯꓼ ꓖꓶ ꓠꓲꓹ ꓫꓵ ꓥ꓿ ꓠꓬꓲ ꓟꓲ ꓣꓳ ꓕꓲ ꓧꓪꓹ ꓕꓲ ꓧꓪꓹ ꓔꓯ ꓥꓳꓽ ꓕꓲ ꓟ ꓓꓵꓽ ꓙꓽ ꓕꓯ ꓕꓱ ꓡꓱ ꓓꓵꓽ ꓙꓽ ꓓꓴ ꓙꓳ꓿ ꓠꓲꓹ ꓡꓱ ꓠꓬ ꓜꓲ ꓢꓲ ꓠꓲ ꓞꓳ ꓜꓴꓻ ꓟꓲꓽ ꓗꓪ ꓪꓽ ꓘꓴ ꓬꓰ ꓟꓲꓽ ꓗꓪ ꓥ ꓡ꓾ ꓑꓮꓲ ꓟꓲꓽ ꓗꓪ ꓥ ꓡ꓾ ꓑꓮꓲ ꓟꓲꓽ ꓬꓲ ꓫꓵꓹ ꓙꓰ ꓗꓪ ꓥ ꓡ꓾ ꓚꓲ ꓛꓬ ꓤ ꓟꓶ ꓤ ꓠꓱ ꓐꓴ ꓔꓯ ꓠꓽ ꓮꓸ ꓫꓵ ꓮ ꓡꓴꓽ ꓕꓲ ꓟ ꓡꓰ ꓟꓽ ꓔꓲ ꓬꓲ ꓝꓲ ꓠꓲ ꓟꓶꓽ ꓕꓲ ꓑ ꓶ ꓡꓶꓽ ꓡ ꓡ ꓙ ꓑꓮꓲ ꓟꓲꓽ ꓗꓪ ꓔꓶ ꓬꓲ ꓝꓲ ꓠꓲ ꓞꓼ ꓡ ꓞꓼ ꓞꓼ ꓡ ꓟꓲꓽ ꓟ ꓔꓲ ꓡꓰ ꓬꓲ ꓕ ꓙꓳ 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 ꓦꓲ ꓘꓴꓽ ꓦꓲ ꓘꓴꓽ ꓗꓪ ꓟ ꓟꓲꓽ ꓟ ꓠꓽ ꓠꓲ ꓘꓶꓻ ꓡꓶꓽ ꓡꓶꓽ ꓗꓷ ꓪ꓿ ꓮꓳ ꓟ ꓖꓶ ꓠꓲ ꓚꓽ ꓚꓽ ꓐꓯ ꓕꓯ ꓠꓲ ꓘꓳ ꓙꓰ ꓟ ꓕꓲ ꓫꓵꓽ ꓕꓲ ꓥ ꓐꓯ ꓠꓲꓹ ꓫꓵ ꓫꓬ ꓠꓲ ꓥ꓿ ꓣꓳ ꓠꓶ ꓟ ꓕꓲ ꓠꓬ ꓝꓲ ꓕꓲ ꓘꓳ ꓙꓰ ꓕꓽ ꓖꓶ ꓣꓳ ꓦꓲ ꓘꓴꓽ ꓗꓪ ꓠꓲꓹ ꓟ ꓫꓸ ꓓꓴ ꓓꓳ ꓡ꓿ ꓮꓸ ꓫꓵ ꓪꓴꓸ ꓠꓬꓲ ꓥ ꓜꓴꓻ ꓟꓲꓽ ꓗꓪ ꓓꓰ ꓜꓴꓻ ꓟꓲꓽ ꓗꓪ ꓓꓰ ꓠꓲꓹ ꓟ ꓟ ꓕꓱ ꓡꓱ ꓥꓳ ꓪ ꓡ ꓤ ꓣꓳ ꓦꓲ ꓘꓴꓽ ꓗꓪ ꓟ ꓙꓳ ꓟ ꓘꓶꓻ ꓡꓶꓽ ꓬꓲ ꓪ꓿ ꓬꓲ ꓫꓵꓹ ꓙꓵꓽ ꓟ ꓗꓪ ꓮꓽ ꓟꓬꓹ ꓲ ꓬꓯꓼ ꓡꓯ ꓪ꓿ ꓤ ꓠꓱ ꓔꓯ ꓐꓴ ꓞꓶꓽ ꓟꓶ ꓛꓲ ꓠꓻ ꓡꓰ ꓐꓴ ꓞꓶꓽ ꓖꓴꓽ ꓖꓪꓽ ꓠ ꓔ ꓟ ꓟꓽ ꓖꓶ ꓖꓪꓽ ꓪ ꓪ꓿ ꓤ ꓚ ꓠ ꓔ ꓟ ꓙꓽ ꓦꓲ ꓢꓲ ꓒꓽ ꓟ ꓦꓲ ꓢꓲ ꓒꓽ ꓬꓲ ꓟꓲꓽ ꓞꓹ ꓔꓬ ꓪ꓿ ꓙꓱ ꓫꓵꓽ ꓙꓱ ꓫꓵꓽ ꓗ ꓡ ꓤ ꓦꓯꓸ ꓟꓶ ꓘꓹ ꓡ ꓡ ꓕꓽ ꓐꓯ ꓧꓳ ꓠ ꓗ ꓡ ꓪ꓿ ꓠꓲꓹ ꓟ ꓫꓸ ꓓꓴ ꓓꓳ ꓡ ꓪ꓿ ꓪꓴꓸ ꓡꓰ ꓪꓴꓸ ꓡꓰ ꓫꓵꓽ ꓟꓲ ꓗꓷ ꓡꓰ ꓗꓴꓸ ꓥ ꓐꓯ ꓓꓴ ꓟ ꓠꓯ ꓪꓴꓸ ꓡꓰ ꓗꓴ ꓛꓲ ꓖꓶ ꓕꓽ ꓕꓲ ꓪꓴꓸ ꓡꓰ ꓛꓲ ꓕꓲ ꓠꓬ ꓜꓴ ꓐꓯ ꓣꓳ ꓦꓲ ꓬꓲ ꓚꓰ ꓟ ꓬꓲ ꓚꓰ ꓟ ꓦꓲ ꓟ ꓥꓳ ꓢꓯ ꓦꓲ ꓘꓴꓽ ꓡ ꓞꓳ ꓟ ꓗꓪ ꓘꓶꓻ ꓡꓶꓽ ꓡꓰ ꓕꓽ ꓠꓬꓲ ꓗꓪ ꓢꓯꓼ ꓟ ꓖꓶ ꓕꓴ ꓟꓽ ꓠ꓿ ꓪꓴꓸ ꓡꓰ ꓠꓲ ꓕꓲ ꓬꓰ ꓕꓯ ꓠꓽ ꓠꓲ ꓮꓽ ꓟꓬꓹ ꓚꓱꓹ ꓗꓪ ꓕꓲ ꓠꓽ ꓟ ꓧꓪꓸ ꓛꓲ ꓠꓽ ꓔ꓿ ꓮꓸ ꓫꓵ ꓪꓴꓸ ꓠꓬꓲ ꓥ ꓐꓯ ꓕꓯ ꓠꓲ ꓣꓳ ꓜꓴꓻ ꓟꓲꓽ ꓗꓪ ꓓꓰ ꓜꓴꓻ ꓟꓲꓽ ꓗꓪ ꓓꓰ ꓢꓯꓼ ꓩꓴ ꓢꓲ ꓚꓲ ꓛꓬ ꓟꓲꓽ ꓟ ꓞꓰꓻ ꓡꓰ ꓕꓽ ꓠꓽ ꓠꓲ ꓪꓴꓸ ꓟ ꓠꓽ ꓠꓲ ꓣꓳ ꓞꓳ ꓡꓰ ꓓꓳ ꓚꓱꓹ ꓕꓲ ꓧꓪꓹ ꓕꓲ ꓧꓪꓹ ꓓꓵꓽ ꓙꓽ ꓤ ꓥꓳ ꓔꓯ ꓐꓬꓱꓽ ꓡꓰ ꓐꓰ ꓓꓵꓽ ꓙꓽ ꓓꓴ ꓙꓳ꓿ ꓪꓴ-ꓢ ꓟꓲꓽ ꓬꓰ ꓢꓴ ꓐꓯ ꓓꓰꓽ ꓫꓵꓽ ꓟ ꓥ ꓠꓴ ꓠꓽ ꓪꓴ-ꓢ ꓔꓯ ꓓꓰꓽ ꓔꓲ ꓖꓶ ꓔ ꓫꓵꓽ ꓪꓴ-ꓢ ꓟꓬꓽ ꓓꓰꓽ ꓬꓰ ꓥꓳ꓿ ꓦꓲ ꓖꓶ ꓥ ꓠꓴ ꓟꓽ ꓫꓸ ꓦ ꓖꓶ ꓓꓴꓽ ꓖꓶ ꓥ ꓠꓴ ꓟꓽ ꓗꓪ ꓚꓳ ꓡꓳ ꓤ ꓚꓳ ꓡꓳ ꓚꓳ ꓡꓳ ꓤ ꓚꓳ ꓡꓳ ꓶꓼ ꓓꓳ ꓫꓱꓹ ꓓꓳ ꓟꓲꓽ ꓗꓪ ꓕꓲ ꓠꓬ ꓜꓲꓼ ꓚꓳ ꓔꓬ ꓪ꓿ ꓪꓴꓸ ꓠꓬꓲ ꓗꓪ ꓛꓲ ꓖꓶ ꓢꓯꓼ ꓩꓴ ꓠꓬ ꓜꓲꓼ ꓤ ꓒꓲ-ꓕꓱ ꓖꓶ ꓔꓶꓹ ꓠꓬ ꓜꓲꓼ ꓪ ꓡꓰ ꓥ꓿ ꓝꓲ ꓬꓰ-ꓢꓴ ꓛꓳꓽ ꓒꓯꓹ ꓞꓲ ꓠꓬꓲꓽ ꓣꓳ ꓖꓶ ꓔꓶꓹ ꓠꓬ ꓜꓲꓼ ꓢꓲ ꓥ꓿ ꓢ-ꓓꓯꓳ ꓠꓴ ꓠꓬ ꓥꓪ ꓗꓸ ꓠꓯꓸ ꓖꓰ ꓕꓱ ꓡꓱ ꓐꓯ ꓠ ꓗꓹ ꓡꓳ ꓥ꓿ ꓢ-ꓓꓯ ꓠꓽ ꓮ ꓡꓲ ꓟ ꓔꓯ ꓟꓽ ꓐꓯ ꓠꓬꓲ ꓟ ꓬꓰ-ꓢꓴ ꓠꓽ ꓒꓲ-ꓕꓱ ꓔꓯ ꓠꓽ ꓢ-ꓓꓯ ꓣꓳ ꓐꓯˍ ꓟ ꓮꓸ ꓫꓵ ꓪꓴꓸ ꓠꓬꓲ ꓥ ꓡ꓿ ꓕꓲ ꓠꓬ ꓜꓲꓼ ꓬꓰ-ꓢꓴ ꓔꓯ ꓠꓲꓹ ꓠꓵ ꓠꓬ ꓜꓲꓼ ꓢꓲ ꓠꓲ ꓡꓯꓼ ꓖꓳ ꓪꓴꓻ ꓢꓲ ꓠꓲ ꓢꓲ ꓒꓽꓳ ꓠꓴ ꓮꓽ ꓢꓳ ꓑ ꓐꓯ ꓗꓷ ꓟ ꓕꓲ ꓘꓶꓽ ꓡꓰ ꓠꓴ ꓔꓯ ꓕꓽ ꓗꓷ ꓡꓰ ꓢꓲ ꓥꓪ ꓠꓴꓽ ꓪ ꓔꓲ ꓔꓯ ꓮ ꓡꓲ ꓢꓲ ꓒ-ꓡꓲ-ꓢꓲ ꓐꓴ ꓢꓰꓼ ꓓ ꓡ꓾ ꓮ ꓡꓲ ꓢꓲ ꓫꓸ ꓟꓴ ꓓ ꓡ꓾ ꓡꓯꓼ ꓐꓳ ꓔꓶꓸ ꓓꓴ ꓮ ꓡꓲ ꓢꓲ ꓫꓵꓻ ꓓ ꓡ꓿ ꓬꓰ-ꓢꓴ ꓔꓯ ꓠꓲꓹ ꓠꓵ ꓠꓬꓽ ꓜꓲꓼ ꓠꓲꓹ ꓠꓵ ꓘꓳꓻ ꓬꓰ ꓢꓲ ꓠꓲ ꓮ ꓔꓯ ꓡꓰ ꓘꓳꓽ ꓗꓪ ꓦꓬꓼ ꓕꓳ ꓕꓲ ꓟ ꓡꓰ ꓟꓽ ꓘꓳꓻ ꓬꓲ ꓝꓲ ꓐꓯ ꓕꓲ ꓕꓳ ꓟ ꓬꓰ-ꓢꓴ ꓔꓯ ꓠꓲꓹ ꓠꓵ ꓢꓴ ꓐꓯ ꓕꓽ ꓢ-ꓓꓯ ꓢꓲ ꓐꓯ ꓠ ꓗꓷ ꓣꓳ꓿ ꓣꓳ ꓖꓶ ꓠꓲ ꓕꓲ ꓧꓪꓹ ꓕꓲ ꓧꓪꓹ ꓕꓲ ꓠꓬꓽ ꓜꓲꓼ ꓔ ꓪꓴꓸ ꓔꓲ ꓪꓴꓸ ꓑ ꓖꓶ ꓡꓽ ꓡ ꓠꓹ ꓪꓴꓽ ꓫꓵꓽ ꓖꓶ ꓙꓳ ꓠꓹ ꓐꓷ꓿ ꓖꓳ ꓡꓱ ꓕꓯ ꓣꓳ ꓮ ꓡꓲ ꓬꓰ ꓡꓯ ꓐꓯ ꓕꓲ ꓧꓪꓹ ꓕꓲ ꓧꓪꓹ ꓓꓵꓽ ꓙ ꓕꓽ ꓠꓬ ꓢꓶꓽ ꓮꓽ ꓘꓶꓸ ꓕꓲ ꓥ꓿ ꓥ ꓔꓯ ꓡꓰ ꓮꓽ ꓟꓯꓹ ꓫꓵꓽ ꓟꓸ ꓡ ꓪ꓿ ꓕꓲ ꓧꓪꓹ ꓧꓪ ꓠꓬ ꓐꓯ ꓞꓲꓼ ꓪ ꓒꓴ ꓒꓴ ꓖꓪꓽ ꓔ ꓕꓽ ꓜꓽ ꓟꓶ ꓜꓽ ꓪꓴꓸ ꓞꓱꓽ ꓟ ꓕꓲ ꓗꓪ ꓠꓬꓲ ꓢ ꓚꓱꓹ ꓛꓲ ꓠꓶꓽ ꓞꓹ ꓐꓷ꓿ ꓖꓳ ꓡꓱ ꓥ ꓟꓲ ꓑ ꓕꓲ ꓗꓪ ꓡ ꓢꓲ ꓠꓲ ꓕꓱ ꓡꓱ ꓐꓰ ꓟꓽ ꓪꓴꓸ ꓫꓵꓽ ꓩꓴ ꓪꓴꓸ ꓡꓰ ꓔꓳ ꓫꓬꓼ ꓠꓯ ꓣꓳ ꓟꓽ ꓟꓳꓻ ꓡꓯ꓾ ꓣꓳ ꓢꓴ ꓟꓳꓻ ꓥꓳ ꓡꓯ꓿ ꓟꓽ ꓥ ꓐꓯ ꓐꓴ ꓞꓲ ꓡ ꓣꓳ ꓟꓽ ꓥ ꓔꓯ ꓙꓵꓹ ꓙꓵꓹ ꓛꓲ ꓩꓴ ꓟꓽ ꓟꓽ ꓢ ꓢ ꓦꓲ ꓟ ꓡꓰ ꓡꓯꓼ ꓡꓯꓼ ꓐꓰ ꓙꓲ ꓚꓪ ꓐꓷ꓿ ꓮ ꓔ ꓑ ꓕꓲ ꓡ ꓢꓲ ꓠꓲ ꓗꓪ ꓛꓲ ꓩꓴ ꓟ ꓔꓯ ꓢ ꓡ ꓣꓳ ꓟꓽ ꓕꓲ ꓮ ꓔ ꓕꓲ ꓢꓳ ꓔꓳ ꓣꓳ ꓪꓴꓸ ꓡꓰ ꓥ ꓟꓲ ꓕꓲ ꓧꓪꓹ ꓕꓲ ꓧꓪꓹ ꓓꓵꓽ ꓙ ꓕꓽ ꓕꓲ ꓠꓬ ꓜꓲ ꓡꓰ ꓠꓴ ꓟ ꓮꓸ ꓫꓵ ꓔ ꓐꓯ ꓕꓽ ꓕꓲ ꓫꓵꓽ ꓫꓵꓽ ꓗꓪ ꓠꓯ ꓬꓰ ꓠ ꓔ ꓟ ꓟꓽ ꓬꓰ ꓪ ꓕꓽ ꓠꓯ ꓦꓯ ꓔꓲ ꓗꓪ ꓖꓶ ꓬꓰ ꓠ ꓔ ꓡꓰ ꓕꓱ ꓟ ꓮꓸ ꓫꓵ ꓠꓴ ꓠꓬꓲ ꓢꓴ ꓟꓽ ꓟꓳꓻ꓿ ꓖꓳ ꓢ ꓟ ꓟꓽ ꓕꓲ ꓟꓽ ꓕꓳꓽ ꓠꓲ ꓟꓽ ꓬꓰ ꓠꓯ ꓖꓳ ꓡꓱ ꓥ ꓟꓲ ꓦ ꓐ ꓡ ꓕꓽ ꓓꓳꓸ ꓔ ꓕꓽ ꓓ ꓐꓯ ꓡ ꓪ꓿ ꓠꓴ ꓕꓲ ꓓꓴ ꓟ ꓜꓳꓽ ꓠꓯ ꓪꓴꓸ ꓡꓰ ꓖꓶ ꓟ ꓮ ꓔꓲ ꓕꓶꓸ ꓠꓬꓽ ꓜꓴ ꓬꓰ ꓠꓯ ꓕꓶꓸ ꓠꓬꓽ ꓜꓴ ꓓ ꓪ ꓔꓯ ꓪꓴꓸ ꓟ ꓟꓽ ꓕꓶꓸ ꓠꓬꓽ ꓜꓴ ꓠ ꓔ ꓟ ꓮ ꓡꓲ ꓬꓰ ꓠ ꓔ ꓥ ꓐꓯ ꓕꓽ ꓠꓲ ꓠꓴ ꓪꓽ ꓖꓶ ꓟꓲꓽ ꓟ ꓙꓲ ꓙꓲ ꓙꓳ ꓢꓲ ꓠꓲ ꓡꓯꓼ ꓟꓽ ꓕꓱ ꓫꓵꓽ ꓐꓷ ꓢꓲ ꓠꓲ ꓕꓲ ꓗꓪ ꓕꓲ ꓫꓵꓽ ꓟꓽ ꓗ ꓔꓯ ꓟꓽ ꓬꓰ ꓪꓸ ꓢꓲꓽ ꓐꓷ ꓮ ꓡꓲ ꓥ ꓠꓲ ꓫꓵꓻ ꓙ ꓠꓲ ꓐꓯ ꓢꓲ ꓦꓲ ꓢꓲꓽ ꓠ ꓔ ꓕꓱ ꓕꓱ ꓢꓲ ꓤ ꓬꓴ ꓓꓵꓽ ꓗꓪ ꓔꓳ ꓘꓳ ꓟꓶ ꓜꓲ ꓒꓵꓽ ꓖꓶ ꓪ ꓡꓰ ꓮ ꓐꓶ ꓖꓶ ꓥ ꓖꓶ ꓕꓲ ꓗꓪ ꓬꓰ ꓠꓹ ꓟ ꓔꓲ ꓟꓽ ꓢꓪꓸ ꓡꓰ ꓟꓽ ꓬꓰ ꓜꓳꓽ ꓡꓯ ꓫꓸ ꓔꓳ ꓠꓲ ꓐꓯ ꓬꓲ ꓓꓻ ꓬꓰ ꓠꓴ ꓔꓯ ꓫꓸ ꓔꓳ ꓠꓹ ꓟꓽ ꓐꓯ ꓡ ꓠꓯ ꓬꓲ ꓓꓻ ꓬꓲ ꓠꓲꓽ ꓟ ꓠꓯꓸꓼ ꓗꓪ ꓬꓲ ꓦꓲ ꓠꓲꓽ ꓠꓲ ꓬꓲ ꓔꓯ ꓫꓸ ꓔꓳ ꓠꓬꓲ ꓣꓳ ꓠꓯ ꓥ ꓬꓲ ꓦꓲ ꓠꓲꓽ ꓠꓲ ꓬꓲ ꓔꓯ ꓕꓼ ꓠꓬꓲ ꓣꓳ ꓪꓴꓸ ꓡꓰ ꓗꓷ ꓡꓰ ꓣꓳ ꓠꓯ ꓮ ꓡꓯ ꓠꓬ ꓣꓳ ꓠꓲ ꓮꓽ ꓘꓶꓸ ꓩꓴ ꓩꓴ ꓜꓲ ꓜꓲ ꓣꓳ ꓕꓱ ꓥꓳ ꓐꓯ ꓠꓯ ꓠꓲ ꓮ ꓡꓯ ꓠꓲꓹ ꓟ ꓠꓯꓸꓼ ꓗꓪ ꓡꓳ ꓓꓰ ꓕꓲ ꓘꓳ ꓡꓰ ꓬꓰ ꓪ ꓡꓰ ꓗꓷ ꓢꓲ ꓠꓲ ꓠꓲꓹ ꓟ ꓠꓻ ꓓꓴ ꓪꓴꓸ ꓡꓰ ꓮꓽ ꓟꓬꓹ ꓫꓵꓽ ꓟꓲ ꓙꓳ ꓡ ꓠꓹ ꓣꓳ ꓗꓳ ꓡꓳ ꓗꓪ ꓥ ꓟꓲ ꓮꓽ ꓘꓶꓸ ꓕꓲ ꓢꓴ ꓮꓽ ꓟꓬꓹ ꓠꓬꓲ ꓕꓲ ꓗꓪ ꓠꓲ ꓣꓳ ꓖꓶ ꓕꓱ ꓡꓱ ꓠꓬꓹ ꓙ ꓥꓳ꓿ ꓕꓲ ꓠꓬ ꓜꓲ ꓥ ꓟꓲ ꓢꓴ ꓠꓲꓹ ꓟ ꓫꓸ ꓖꓴˍ ꓟꓲ ꓓꓳ ꓡ ꓗꓴꓸ ꓢꓲꓽ ꓪ ꓕꓯ ꓠꓯꓼ ꓠꓲ ꓪꓴꓸ ꓠꓬꓲ ꓗꓪ ꓛꓲ ꓟꓽ ꓬꓰ ꓠꓹ ꓟ ꓐꓱ ꓟ ꓠꓯ ꓮꓽ ꓢꓳ ꓐꓯ ꓥꓳ ꓟ ꓟꓽ ꓪꓴꓻ ꓤ ꓠꓴ ꓠꓲ ꓟꓽ ꓪꓴꓻ ꓖꓰ ꓮꓸ ꓫꓵꓹ ꓕꓽ ꓐꓯ ꓬꓲ ꓡꓰ ꓬꓰ ꓙꓲꓽ ꓙꓳˍ ꓟ ꓠꓴ ꓠꓲ ꓟꓲꓸ ꓙꓬ ꓞꓳ ꓡꓱ ꓞꓳ ꓡꓱ ꓪꓴꓸ ꓡꓰ ꓬꓰ ꓖꓶˍ ꓕꓽ ꓠꓽ ꓬꓲ ꓠꓶ ꓗꓪ ꓬꓲ ꓓꓽ ꓬꓲ ꓬꓲ ꓦꓲ ꓠꓲ ꓠꓲ ꓬꓲ ꓔꓯ ꓕꓼ ꓥꓳ꓿ ꓪ ꓕꓽ ꓠꓽ ꓠꓲ ꓮ ꓡꓲ ꓥ ꓟꓲ ꓠꓴ ꓠꓲ ꓡꓽ ꓢꓳ ꓜꓲ ꓜꓲ ꓑꓱꓽˍ ꓟ ꓢꓲ ꓟꓽ ꓞꓲ ꓠꓬ ꓬꓲ ꓠꓶ ꓗꓪ ꓫꓸ ꓔꓳ ꓬꓰ ꓥꓳ ꓡꓯ ꓥ꓿ ꓖꓳ ꓡꓱ ꓫꓵꓽ ꓗꓪ ꓣꓳ ꓕꓲ ꓪꓽ ꓡꓰ ꓝꓲ ꓐꓯ ꓠꓴ ꓟ ꓟꓽ ꓓ ꓟꓽ ꓢ ꓣꓳ ꓗꓪ ꓛꓲ ꓠ ꓗꓹ ꓟ ꓠꓽ ꓠꓲ ꓖꓳ ꓡꓱ ꓥ ꓪ꓿ ꓮꓸ ꓫꓵ ꓗꓪ ꓥ ꓟꓲ ꓮ ꓠꓲ ꓢꓲꓽ ꓫꓬ ꓕꓳ ꓗꓪ ꓡꓳꓸ ꓠꓬ ꓕꓯ ꓬꓲ ꓟꓶꓽ ꓕꓲ ꓝꓲꓸ ꓗꓪ ꓵ ꓢꓲ ꓠꓽ ꓬꓰ ꓥꓳ꓿ ꓕꓲ ꓕꓲ-ꓟꓳ-ꓕꓲ-ꓪꓴ ꓕꓳ ꓥꓪꓽ ꓕꓱ ꓦꓰꓼ ꓝꓲ ꓚꓲꓸ ꓛꓬ ꓫꓵꓽ ꓤ ꓧꓪ ꓤ ꓟꓬꓽ ꓠꓬꓲ ꓠꓬ ꓚꓲꓸ ꓛꓬ ꓕꓲ ꓦꓲ ꓢꓴ ꓔꓯ ꓟꓽ ꓦꓵꓻ ꓙ ꓠꓬ ꓙꓵꓻ ꓚꓱꓹ ꓗꓪ ꓟꓽ ꓣꓷꓠꓸ ꓢꓴ ꓥ ꓢꓲ ꓟꓽ ꓦ ꓡꓱ ꓢꓴ ꓢꓶꓸ ꓟꓽ ꓞꓲ ꓟꓽ ꓙꓲ ꓢꓴ ꓥ ꓡꓳ꓿ ꓠꓻ ꓐ ꓕꓲ ꓚꓲ ꓛꓬ ꓕꓲ ꓦꓲ ꓢꓴ ꓔꓯ ꓪꓴꓸ ꓗꓪ ꓚꓳ ꓪꓴꓻ ꓔꓴ ꓢꓲ ꓗꓳꓸ ꓐꓳ ꓓꓳ ꓖꓰ ꓝꓲ ꓐꓯˍ ꓟ ꓬꓲ ꓟꓸ ꓟꓲꓽ ꓥ ꓪ꓿ ꓬꓲ ꓚꓰ ꓟ ꓠꓽ ꓠꓲ ꓜꓽ ꓖꓴ ꓜꓽ ꓟꓶ ꓔꓲ ꓥ ꓢꓲꓽ ꓥ꓿ ꓬꓲ ꓚꓰ ꓟ ꓠꓲ ꓣꓳ ꓕꓲ ꓦꓲ ꓡ ꓞꓳ ꓔꓲ ꓥ꓿ ꓖꓳ ꓟ ꓗꓪ ꓐꓰ ꓕꓶꓸ ꓖꓰ ꓢꓲ ꓠꓲ ꓶꓽ ꓜ ꓗꓪ ꓟꓲ ꓠꓯ ꓑꓶꓸ ꓗꓪ ꓚꓲ ꓛꓲ ꓖꓰ ꓠꓹ ꓟ ꓐꓱ ꓟ ꓠꓽ ꓠꓲ ꓪꓴꓸ ꓡꓰ ꓣꓳ ꓟꓲꓽ ꓐꓬꓱꓼ ꓘꓶꓽ ꓟ ꓕꓱ ꓡꓱ ꓟꓳꓸ ꓔ ꓐꓷ꓿ ꓖꓳ ꓠꓬꓲ ꓠꓬꓲ ꓙꓳ ꓙꓳ ꓢꓯꓼ ꓩꓴ ꓮꓽ ꓧꓪ ꓢꓲ ꓠꓲ ꓗꓪ ꓶꓽ ꓜ ꓙꓳ ꓙꓳ ꓢꓯꓼ ꓩꓴ ꓮꓽ ꓧꓪ ꓕꓽ ꓠꓽ ꓠꓲ ꓬꓲ ꓚꓰ ꓟ ꓗꓪ ꓢꓯꓼ ꓐꓽ ꓡꓰ ꓕꓯ ꓣꓳ ꓥ ꓟꓲ ꓢꓯꓼ ꓐꓽ ꓡꓰ ꓚꓱꓹ꓿ ꓪꓴꓸ ꓡꓰ ꓠꓬꓲ ꓬꓲ ꓚꓰ ꓗꓪ ꓐꓰ ꓪꓴꓸ ꓔꓴ ꓢꓲ ꓠꓲ ꓣꓳ ꓪꓴ-ꓢ ꓟꓲꓽ ꓬꓰˍ ꓟ ꓗꓪ ꓤ ꓟꓶ ꓤ ꓐꓴ ꓐꓱ ꓪꓴ-ꓢ ꓟꓲꓽ ꓠꓽ ꓠꓲ ꓮꓽ ꓢꓳ ꓣꓳ ꓐꓯ ꓗꓷ ꓟ ꓮꓽ ꓟꓬꓹ ꓟꓲꓽ ꓗꓪ ꓐꓯ ꓗꓷꓳ꓿ ꓖꓳ ꓠꓬꓲ ꓟꓲꓽ ꓐꓬꓱꓼ ꓘꓶꓽ ꓡꓯꓼ ꓙꓱ ꓔ ꓟ ꓡꓰ ꓐꓰ ꓠꓲꓹ ꓟꓲ ꓠꓯ ꓗꓪ ꓢꓯꓸ ꓔꓯ ꓕꓯ ꓦ ꓡꓱ ꓐꓳ ꓐꓳˍ ꓡꓰ ꓡꓯꓼ ꓡꓳ ꓛꓲ ꓡꓳ ꓡꓳˍ ꓡꓰ ꓠꓲꓹ ꓒꓵꓽ ꓠꓲꓹ ꓡꓱ ꓡꓱˍ ꓡꓰ ꓣꓳ ꓬꓰ ꓡꓯ꓿ ꓮ ꓡꓲꓳ ꓐꓯ ꓠꓬ ꓠꓲꓹ ꓟ ꓠꓯꓸꓼ ꓗꓪ ꓐꓰ ꓜꓶꓸ ꓜꓶꓸ ꓡꓰ ꓓꓵꓽ ꓙꓽ ꓢꓲ ꓬꓰˍ ꓟ ꓕꓱ ꓟ ꓠꓽ ꓠꓲ ꓮꓸ ꓓꓲꓽ ꓐꓰ ꓮꓸ ꓓꓲꓽ ꓒꓵꓽˍ ꓟ ꓥꓳ ꓐꓯ ꓢꓲ ꓠꓲ ꓢꓯꓼ ꓖꓶ ꓡꓯꓽ ꓘꓳˍ ꓟ ꓠꓬꓲꓸ ꓟꓲ ꓐꓯ ꓘꓶꓽ ꓠꓬ ꓕꓱ ꓗꓪ ꓛꓲ ꓥ ꓪ꓿